ꓙꓲ-ꓢꓴ ꓔꓯ ꓧꓪ ꓧꓪ꓿ ꓮ ꓠꓲꓹ ꓟꓲ ꓖꓶ ꓕꓲ ꓪꓴ-ꓢ ꓬꓲꓻ ꓙ ꓠꓲ ꓣꓳ ꓕꓲ ꓣꓳ ꓡꓰ ꓕꓲ ꓣꓳ ꓗꓹ ꓛꓲ ꓛꓲ ꓕꓲ ꓡꓰ ꓠꓲꓹ ꓒꓴ ꓒꓴ ꓕꓲ ꓡꓰ ꓡ ꓪ ꓡꓰ ꓟ ꓖꓶ ꓮ ꓘꓶ ꓪꓴ-ꓢ ꓶꓼ ꓤ ꓫꓱꓹ ꓤ ꓥꓳ ꓥ꓿ ꓮ ꓠꓲ ꓥꓪ ꓠꓴꓽ ꓖꓶ ꓥꓪ ꓚꓲ ꓛꓬ ꓔꓯ ꓟꓳꓸ ꓐꓯ ꓖꓶ ꓖꓪ ꓟꓯꓸ ꓗꓴꓷꓼ ꓟ ꓮ ꓫꓱ ꓠꓬꓲ ꓔ ꓘꓳ-ꓪꓲ ꓟ ꓬꓲ ꓓꓴ ꓔꓴ ꓔꓲ ꓫꓵ ꓘꓴꓽ ꓗꓪ ꓐꓯ ꓛꓳ ꓥ꓿ ꓟꓯꓸ ꓗꓴꓷꓼ ꓟ ꓮ ꓡ ꓡꓰ ꓠꓬꓲ ꓘꓴꓽ ꓗꓪ ꓛꓲ ꓕꓲ ꓡꓰ ꓡꓽ ꓬꓲ ꓠ ꓗꓷ ꓢꓲ ꓠꓲ ꓮ ꓠꓲꓹ ꓕꓽ ꓢꓲ ꓡꓽ ꓛꓲ ꓡ ꓓꓴ ꓟ ꓥꓳ꓿ ꓪ ꓔꓯ ꓔꓴ ꓗꓪ ꓖꓶ ꓮꓽ ꓘꓶꓸ ꓖꓶ ꓡ ꓟꓽ ꓪ ꓟꓳ ꓪ ꓡꓰ ꓬꓲ ꓧꓪꓹ ꓬꓲ ꓧꓪꓹ ꓤ ꓕꓲ ꓡ ꓪ꓿ ꓪ ꓡꓰ ꓖꓶ ꓪꓴ-ꓢ ꓬꓲꓻ ꓙ ꓠꓲ ꓠꓲꓹ ꓟꓲ ꓖꓶ ꓕꓲ ꓡꓰ ꓣꓳ ꓜꓲ ꓡꓯꓽ ꓘꓳ ꓪ ꓠꓲ ꓪꓴ-ꓢ ꓣꓱꓽ ꓛꓰ ꓔꓯ ꓮꓽ ꓘꓶꓸ ꓫꓸ ꓟꓳ꓿ ꓖꓳ ꓐꓯ ꓣꓳ ꓮꓸ ꓫꓵ ꓟꓽ ꓬꓲ ꓧꓶꓸ ꓕꓯ ꓗꓪ ꓪꓴ-ꓢ ꓔꓯ ꓕꓲ ꓘꓶꓽ ꓪꓽ ꓘꓴ ꓢꓲ ꓡꓯꓼ ꓟꓳ꓿ ꓮꓸ ꓫꓵ ꓟꓲ ꓐ ꓡ ꓟ ꓥꓪ ꓠꓴꓽ ꓔꓯ ꓠꓲꓹ ꓠꓵ ꓟ ꓐꓹ ꓐ ꓪꓴ-ꓢ ꓔꓯ ꓫꓸ ꓟꓳ꓿ ꓕꓲ ꓠꓬꓲ ꓐꓱ ꓶ ꓕꓲ ꓠꓬꓲ ꓥꓪ ꓠꓴꓽ ꓣꓱꓽ ꓬꓯꓼ ꓟ ꓮꓽ ꓙꓵ ꓥꓪ ꓠꓴꓽ ꓢꓯꓼ ꓦ ꓔꓬ ꓟ ꓥꓪ ꓠꓴꓽ ꓢꓯꓼ ꓮꓽ ꓙꓵ ꓡꓱꓸꓼ ꓜꓽ ꓓꓴ ꓓꓳ ꓓꓴ ꓥ ꓔ ꓑꓳꓸ ꓥꓪ ꓠꓴꓽ ꓣꓱꓽ ꓬꓯꓼ ꓟ ꓮꓽ ꓙꓵ ꓗꓪ ꓠꓴ ꓟꓽ ꓥ ꓠꓬ ꓥꓪ ꓠꓴꓽ ꓥꓳ ꓡꓳꓸ ꓖꓴ ꓠꓱꓸ ꓐꓯ ꓟꓽ ꓙꓳ꓿ ꓠꓴ ꓡꓰ ꓥꓪ ꓠꓴꓽ ꓔꓯ ꓖꓶ ꓡ ꓟ ꓥꓳ꓿ ꓖꓳ ꓡꓱ ꓠꓬꓲ ꓠꓬꓲꓸ ꓟꓲ ꓕꓱ ꓟ ꓔꓯ ꓟꓲ ꓥꓪ ꓠꓴꓽ ꓣꓴ ꓢꓲ ꓠꓲ ꓠꓴ ꓔꓯ ꓟꓲ ꓓꓳꓽ ꓖꓶˍ ꓥꓳ꓿ ꓠꓬꓲꓸ ꓟꓲ ꓔꓴ ꓗꓪ ꓠꓴ ꓠꓴ ꓐꓯ ꓘꓶ ꓦ ꓜꓽ ꓓꓴ ꓕꓱ ꓟ ꓥꓪ ꓠꓴꓽ ꓧꓪ ꓜꓽ ꓡ ꓟ ꓠꓯꓸꓼ ꓗꓪ ꓥ ꓟꓲ ꓠꓴ ꓶꓼ ꓤ ꓫꓱꓹ ꓤ ꓒ ꓑꓲꓸ ꓧꓳꓽ ꓖꓶ ꓡꓯ꓾ ꓠꓴ ꓙꓽ ꓜꓲꓼ ꓠꓲꓹ ꓢꓷꓸ ꓠꓲꓹ ꓟꓲ ꓧꓳꓽ ꓖꓶ ꓡꓯ꓿ ꓖꓳ ꓡꓱ ꓢꓲ ꓠꓬꓲ ꓠꓴ ꓔꓯ ꓟꓲꓽ ꓠꓬꓲ ꓢꓷꓸ ꓡꓰ ꓠꓹ ꓟ ꓠꓴ ꓘꓴ ꓘꓶꓽ ꓔꓯ ꓥꓪ ꓠꓴꓽ ꓠꓸ ꓠꓹ ꓟꓶ ꓡꓰ ꓠꓹ꓾ ꓠꓸ ꓠꓹ ꓟꓶ ꓡꓰ ꓠꓬ ꓠꓴ ꓔꓯ ꓛꓳ ꓗꓴꓸ ꓠꓹ ꓟ ꓮꓽ ꓙꓵ ꓡꓱꓸꓼ ꓗꓪ ꓝꓲ ꓓꓴ ꓒꓳ-ꓡꓳ ꓐꓯˍ ꓟ ꓕꓲ ꓡꓰ ꓥꓪ ꓔꓯ ꓢꓯꓼ ꓪꓽ ꓧꓳꓽ ꓖꓶ ꓢꓴ ꓢꓲ ꓒꓽ ꓬꓰ-ꓢꓴ ꓠꓯꓸꓼ ꓗꓪ ꓥꓪ ꓮꓸ ꓫꓵˍ ꓟꓲ ꓬꓰ ꓐ ꓡ ꓡꓳ ꓐꓯˍ ꓟ ꓕꓱ ꓟ ꓥꓪ ꓠꓴꓽ ꓐꓱ ꓶ ꓥ ꓟꓲ ꓒꓬꓱꓼ ꓡ ꓝꓲ ꓠꓹ ꓟ ꓥꓪ ꓠꓴꓽ ꓔꓯ ꓬꓲꓻ ꓙ ꓔ ꓙ ꓢꓲ ꓠꓲꓹ ꓟꓲ ꓠꓴ ꓐꓯ ꓘꓶꓽ ꓗꓪ ꓐꓰ ꓢꓳꓸ ꓟ ꓮꓽ ꓙꓵ ꓗꓪ ꓠꓴ ꓡꓰ ꓠꓴ ꓢꓯꓼ ꓫꓬ ꓟ ꓦ ꓡꓰ ꓧꓳꓽ ꓖꓶ ꓙ ꓡꓯꓹ ꓐꓰ ꓓꓰꓽˍ ꓟ ꓬꓰ-ꓢꓴ ꓙꓲ-ꓢꓴ ꓟꓲ ꓗꓪ ꓐꓰ ꓓꓰꓽˍ ꓥꓳ꓿ ꓬꓲ ꓡ ꓝꓲ ꓮ ꓠꓯ ꓣꓳ ꓚꓳ ꓡꓳ ꓡꓳ ꓛꓳꓽ ꓗꓹ ꓐꓯˍ ꓟꓴ ꓕꓲ ꓔꓱꓹ ꓐꓯˍ ꓐꓯ ꓠꓲꓹ ꓟ ꓙꓬ ꓡꓰ ꓠ ꓖꓶ ꓕꓲ ꓖ ꓖ ꓠꓽ ꓫꓸ ꓙꓵ ꓗꓹ ꓐꓯ ꓫꓵꓽ ꓠꓲ ꓣꓳ ꓢꓷꓸ ꓔꓬ ꓥꓳ꓿ ꓬꓲ ꓪꓽ ꓐꓱ ꓶ ꓥ ꓟꓲ ꓬꓲ ꓪꓽ ꓘꓶꓸ ꓪꓽ ꓘꓴ ꓙ ꓠ ꓔ ꓥꓪ ꓗꓷ ꓡꓳ ꓟꓲꓽ ꓟꓲ ꓗꓪ ꓦꓵꓻ ꓡꓳ ꓫꓵꓽ ꓥꓳ꓿ ꓥ ꓬꓰ ꓖꓳ ꓗꓪ ꓦꓵꓻ ꓔ ꓮ ꓟ ꓖꓶ ꓙꓳ ꓬꓰ ꓖꓳ ꓖꓰ ꓢꓲ ꓠꓯ ꓞꓲꓼ ꓦꓬꓻ ꓗꓪ ꓖꓰ ꓢꓲ ꓗꓪ ꓦꓵꓻ ꓫꓵꓽ ꓥꓳ꓿ ꓪ ꓔ ꓖꓽ ꓟꓶ ꓓꓰ ꓟꓶ ꓡ ꓫꓵꓸ ꓓꓰ ꓡ ꓡ ꓢꓲ ꓠꓲ ꓪ ꓗꓪ ꓠꓬꓹ ꓪꓴꓽ ꓡꓳ ꓫꓵꓽ ꓥꓳ꓿ ꓗꓸ ꓠꓯ ꓠꓬ ꓞꓲ ꓡꓲ ꓘꓳꓼ ꓛꓲ ꓙꓳˍ ꓕꓽ ꓟꓵꓽ ꓖꓶ ꓠꓲ ꓫꓵꓽ ꓘꓳꓼ ꓕꓲ ꓒꓵꓹ ꓕꓱ ꓡꓰ ꓖꓰ ꓗꓷ ꓓꓴ ꓟ ꓥꓳ꓿ ꓖꓳ ꓗꓸ ꓠꓯ ꓪ ꓗꓪ ꓖꓶ ꓪ ꓗꓪ ꓙꓳ ꓓꓳ ꓡ ꓗꓸ ꓠꓯ ꓖꓶ 1972 ꓘꓳꓼ ꓗꓪ ꓥꓪ ꓠꓴꓽ ꓓꓳ ꓡ ꓢꓲ ꓟꓲ ꓮ ꓔꓴ ꓗꓪ ꓕꓯ ꓟꓵꓽ ꓗꓪ ꓬꓲ ꓪꓴꓸ ꓕꓲ ꓧꓶꓸ ꓡ ꓓꓴ ꓟ ꓪꓴꓸ ꓕꓽ ꓥꓳ ꓥ꓿ ꓪꓴꓸ ꓗꓪ ꓦ ꓐ ꓕꓲ ꓟ ꓕꓱ ꓗꓪ ꓦ ꓐ ꓕꓲ ꓟ ꓛꓲ ꓐꓯ ꓘꓶꓽ ꓗꓪ ꓠꓬꓲ ꓢꓲ ꓠꓲ ꓪꓴꓸ ꓡꓰ ꓢꓲꓽ ꓛꓲ ꓫꓬꓹ ꓠ ꓔꓳꓸ ꓫꓵꓽ ꓠꓯ ꓞꓲꓼ ꓫꓬꓹ ꓠ ꓔꓳꓸ ꓫꓵꓽ ꓮꓽ ꓙꓵ ꓕꓱ ꓡꓱ ꓬꓰ ꓠ ꓗꓷ ꓣꓱꓽ ꓫꓬꓹ ꓠꓯ ꓖꓳ ꓕꓲ ꓝꓲꓸ ꓟ ꓗꓪ ꓪꓴꓸ ꓐꓯ ꓪꓴꓸ ꓗꓪ ꓙꓰ ꓕꓲ ꓘꓳ ꓟꓲ ꓗꓷ ꓟꓵꓽ ꓗꓪ ꓟꓽ ꓝꓸ ꓡꓰ ꓘꓳ ꓟꓽ ꓖꓲ ꓠꓬꓲ ꓟꓽ ꓖꓲ ꓪ ꓓꓴ ꓟ ꓗꓷ ꓞꓲ ꓕꓲ ꓘꓳꓼ ꓕꓲ ꓒꓵꓽ ꓙꓳ ꓟꓴ ꓢꓯꓼ ꓖꓯ꓿ ꓥꓪ ꓠꓬꓲ ꓟ ꓢ ꓫꓵꓸ ꓟ ꓡꓰ ꓕꓲ ꓪꓴꓸ ꓔ ꓕꓯ ꓡꓰ ꓓꓳ ꓡ ꓟ ꓮꓸ ꓛꓬ ꓡꓯꓽ ꓧꓪ ꓙꓵꓻ ꓠꓯꓸ ꓡꓯꓽ ꓧꓪ ꓦꓵꓻ ꓡ ꓟꓶ ꓕꓱ ꓔꓲ ꓠꓲ ꓕꓱ ꓗꓪ ꓡꓽ ꓡ ꓢꓲ ꓠꓲ ꓖꓽ ꓟꓶ ꓓꓰ ꓗꓪ ꓡꓽ ꓡ ꓕꓽ ꓖꓪ ꓡꓰ ꓡꓻ ꓬꓲ ꓠꓬꓲ ꓟꓽ ꓟꓶ ꓟꓵꓽ ꓗꓪ ꓢꓲ ꓖꓲ ꓠ ꓗꓷ ꓓꓴ ꓟ ꓬꓲ ꓡꓰ ꓠꓲ ꓞꓲ ꓕꓲ ꓘꓳꓼ ꓛꓲ ꓡꓰ ꓙꓳ ꓡ ꓕꓽ ꓢꓲ ꓠꓲ ꓡꓽ ꓡꓽ ꓪ ꓣꓳ ꓔꓯ ꓡꓲ ꓢꓴ ꓐꓰ ꓡꓲ ꓢꓴ ꓚꓲ ꓚꓲ ꓗꓷ ꓖꓴ ꓫꓵꓽ ꓥꓳ ꓥ ꓠꓴ ꓜꓳ ꓟ ꓮ ꓠꓯ ꓦꓲ ꓟꓶ ꓜꓲꓽ ꓫꓵꓽ ꓖꓶ ꓢꓷꓸ ꓠꓬꓲ ꓦ ꓮ ꓡꓲ ꓫꓵꓽ ꓗꓪ ꓖꓶ ꓔꓳꓹ ꓜꓳꓽ ꓠꓬꓲ ꓦ ꓫꓵꓽ ꓞꓳ ꓤ ꓔꓲ ꓥ ꓠꓽ ꓥ ꓬꓲ ꓪꓳ꓿ ꓮ ꓡꓲ ꓖꓶ ꓪꓴ-ꓢ ꓠꓲ ꓥꓪ ꓠꓴꓽ ꓔꓯ ꓕꓱ ꓡꓱ ꓔꓳꓹ ꓜꓳꓽ ꓝꓲˍ ꓟ ꓘꓴꓽ ꓗꓪ ꓢꓳ ꓟꓴ ꓓꓴ ꓖꓽ ꓘꓶꓸ ꓙꓳ ꓡꓳ꓿ ꓗꓸ ꓠꓯꓸ ꓠꓬ ꓪꓴ-ꓢ ꓠꓲ ꓥꓪ ꓠꓴꓽ ꓖꓪ ꓡꓽ ꓬꓰ ꓗꓸ ꓠꓯꓸ ꓖꓶ ꓠꓲꓹ ꓟ ꓟ ꓡꓲ ꓖꓶ ꓖꓪ ꓖꓪ ꓡꓰ ꓖꓶ ꓠꓬꓲ ꓟꓽ ꓠ ꓮ ꓐ ꓠꓲ ꓖꓶ ꓕꓲ ꓘꓳ ꓐꓯ ꓮ ꓐꓶ ꓖꓪ ꓙꓳ ꓡꓳ ꓟꓲ ꓟꓲ ꓗꓪ ꓡ ꓟ ꓠ ꓡ ꓐꓯ ꓖꓶ ꓠꓲ ꓖꓪ ꓒ ꓕꓲ ꓖꓪ ꓕꓯ ꓟꓲ ꓗꓪ ꓖꓶ ꓣꓳ ꓡꓲ ꓢꓴ ꓠꓬꓹ ꓡꓰ ꓪꓴꓸ ꓗꓪ ꓖꓶ ꓪꓴ-ꓢ ꓐꓯ ꓘꓶ ꓟ ꓐꓯ ꓙꓳ ꓫꓵꓽ ꓙꓳ ꓙꓳ ꓗꓷ ꓣꓳ ꓡꓰ ꓙꓲ ꓡꓰ ꓟ ꓐꓯ ꓪꓳ ꓔꓯ ꓪ ꓐꓯ ꓥ ꓠꓴ ꓖꓶ ꓟꓸ ꓒ ꓣ ꓠꓲ ꓥ ꓠꓴ ꓠꓬꓲ ꓫꓵ ꓧꓶꓸ ꓕꓯ ꓮ ꓐ ꓔ ꓔꓲ ꓪ ꓡꓰ ꓜꓯꓼ ꓡ ꓮꓽ ꓙꓬ ꓠꓲ ꓐꓹ ꓐꓲ ꓐꓴ ꓔ ꓔꓲ ꓕꓲ ꓡꓰ ꓡ ꓢꓲ ꓠꓲ ꓟꓲ ꓟ ꓬꓲ ꓪꓴꓸ ꓔꓴ ꓗꓷ ꓓꓴ ꓟ ꓪꓴꓸ ꓗꓪ ꓚꓳ ꓥꓳ ꓣꓳ ꓡꓲ ꓢꓴ ꓔꓯ ꓥ꓿ ꓮ ꓡꓲ ꓪꓴ-ꓢ ꓬꓲꓻ ꓙ ꓠꓲ ꓠꓲꓹ ꓟꓲ ꓗꓪ ꓛꓲ ꓕꓱ ꓡꓰ ꓗꓹ ꓛꓲ ꓛꓲ ꓠꓲꓹ ꓒꓴ ꓒꓴ ꓕꓱ ꓡꓱ ꓠꓬꓹ ꓪ ꓓꓴ ꓟ ꓠꓲ ꓢꓯꓼ ꓙꓳ ꓙꓳ ꓔꓯ ꓕꓱ ꓡꓱ ꓠꓬꓹ ꓪ ꓓꓴ ꓟ ꓪꓴ-ꓢ ꓶꓼ ꓤ ꓫꓱꓹ ꓤ ꓔꓯ ꓫꓸ ꓟꓳ ꓐꓳ ꓟꓳ ꓐꓯ ꓖꓴ ꓟꓽ ꓓ ꓕꓱ ꓮꓸ ꓫꓵ ꓬꓲ ꓮ ꓖꓶ ꓬꓲ ꓔꓯ ꓖꓼ ꓧꓪ ꓢꓲ ꓬꓲ ꓔꓯ ꓛꓳ ꓠꓹ ꓟ ꓬꓲ ꓡꓰ ꓟꓳꓸ ꓖꓶ ꓡ ꓟ ꓗꓪ ꓣꓳ ꓥ ꓟꓲ ꓛꓳ ꓠꓹ ꓟ ꓢꓯꓼ ꓕꓵꓼ ꓠꓲꓹ ꓫꓵˍ ꓟ ꓠꓲꓹ ꓟ ꓙꓳˍ ꓕꓯ ꓠꓬ ꓬꓲ ꓥ ꓟꓲ ꓣꓳ ꓔꓯ ꓣꓳ ꓠꓹ ꓟ ꓕꓱ ꓡꓱ ꓙꓳˍ ꓥꓳ꓿ ꓙꓲˍ ꓟ ꓜꓳꓽˍ ꓟ ꓚꓱꓹ ꓗꓪ ꓬꓲ ꓚꓱꓹ ꓔꓯ ꓛꓳ ꓪ ꓡꓰ ꓕꓯ ꓠꓬ ꓣꓳ ꓔꓯ ꓖꓶ ꓪꓴ-ꓢ ꓬꓲ ꓙ ꓔ ꓙ ꓠꓹ ꓟ ꓙꓳˍ ꓐꓷ ꓐꓯ ꓟ ꓔꓯ ꓣꓳ ꓥꓳ ꓡꓳꓸ ꓓꓴ ꓕꓱ ꓟ ꓕꓽ ꓟꓲ ꓝꓲ ꓥ꓿ ꓣꓳ ꓥꓳ ꓡꓳꓸ ꓓꓴ ꓠꓬ ꓟꓲ ꓠꓯ ꓗꓪ ꓟꓽ ꓥ꓿ ꓪ ꓔꓯ ꓣꓳ ꓥꓳ ꓡꓳꓸ ꓓꓴ ꓙꓳˍ ꓪ ꓡꓰ ꓖꓶ ꓟꓽ ꓟꓳꓻ ꓟꓳ ꓕꓲ ꓕꓲ ꓐꓯˍ ꓐꓯ ꓠꓽ ꓮ ꓟꓲ ꓡꓴꓽ ꓟꓲ ꓟꓲ ꓪ ꓒꓬꓱꓼ ꓒꓬꓱꓼ ꓕꓯ ꓟ ꓔꓯ ꓐꓯˍ ꓐꓯ ꓡꓯ ꓧꓪ ꓮ ꓐꓶ ꓪꓴ-ꓢ ꓮ ꓡꓲ ꓕꓽ ꓢꓲ ꓠꓲ ꓕꓲ ꓜꓴꓽ ꓟ ꓔꓯ ꓣꓳ ꓚꓱꓹ ꓙ ꓓꓴ ꓬꓰ ꓥ ꓐꓯ ꓠ ꓗꓪ ꓛꓲ ꓡꓰ ꓗꓷ ꓡ ꓪ ꓡꓰ ꓔ ꓟꓳ꓿ ꓮ ꓡꓲ ꓖꓶ ꓢ-ꓓꓯ ꓚꓴꓽ ꓬꓲꓹ ꓕꓱ ꓟ ꓮ ꓡꓲ ꓫꓵꓽ ꓥ ꓐꓯ ꓟ ꓖꓶ ꓕꓲ ꓗꓪ ꓚꓳ ꓪ ꓔꓲ ꓡꓳ ꓟꓴ ꓡ ꓥ꓿ ꓮ ꓠꓱ ꓮ ꓓꓯ ꓬꓲ ꓪꓽ ꓔꓯ ꓡꓰ ꓮ ꓡꓲ ꓫꓵꓽ ꓗꓪ ꓚꓳ ꓞꓰꓻ ꓡꓰ ꓥ꓿ ꓢ-ꓓꓯ ꓗꓶꓸ ꓘꓶꓽ ꓔꓯ ꓠ ꓠꓹ ꓗꓷ꓾ ꓢ-ꓓꓯ ꓗꓶꓸ ꓘꓶꓽ ꓟ ꓠꓬꓲ ꓥ ꓥꓳ ꓫꓵꓽ ꓕꓲ ꓘꓶꓽ ꓟꓽ ꓥ ꓟ ꓗꓷ ꓟꓽ ꓥ ꓟ ꓕꓲ ꓘꓶꓽ ꓪꓴ-ꓢ ꓐꓯ ꓕꓱ ꓟ ꓤ ꓠꓬ ꓫꓵꓻ ꓡ ꓥꓳ ꓐꓯ ꓟꓽ ꓥ꓾ ꓐꓯ ꓥꓪ ꓐꓯ ꓟꓽ ꓥ ꓡꓰ ꓟꓽ ꓐꓯ꓾ ꓐꓯ ꓪꓴꓸ ꓡꓰ ꓐꓯ ꓐꓯ ꓫꓵꓽ ꓐꓯ ꓙꓽ ꓡꓰ ꓥ ꓪꓯ ꓐꓯ ꓫꓵꓽ ꓕꓲ ꓥꓳ ꓐꓯꓳ꓿ ꓟꓽ ꓥ ꓡꓯ꓿ ꓕꓲ ꓠꓲꓹ ꓘꓪ ꓟꓽ ꓫꓵ ꓥꓳ ꓟ ꓓꓳ ꓡ ꓓꓴ ꓣꓳ ꓥ꓿ ꓮꓸ ꓫꓵ ꓕꓲ ꓟ ꓥ꓾ ꓮꓸ ꓫꓵ ꓕꓲ ꓟ ꓐꓯ ꓥ ꓓꓴ ꓟ ꓗꓷ ꓕꓲ ꓘꓶꓽ꓾ ꓟꓽ ꓥ ꓓꓴ ꓟ ꓗꓷ ꓕꓲ ꓘꓶꓽ꓿ ꓖꓪ ꓞꓰꓻ ꓥꓳ ꓟ ꓬꓲ ꓠꓲꓹ ꓪ ꓕꓴ ꓟ ꓗꓪ ꓞꓰꓻ ꓥꓳ ꓟ ꓬꓲ ꓡ ꓓꓴ ꓟ ꓠꓲ ꓙꓰ꓿ ꓪꓴ-ꓢ ꓔꓯ ꓠꓲꓹ ꓘꓪ ꓟꓽ ꓫꓵ ꓓꓴ ꓗꓷ ꓝꓲ ꓐꓯ ꓞꓲ ꓠꓲ ꓮꓸ ꓫꓵ ꓐꓯ ꓟꓽ ꓫꓵ ꓡ ꓡꓯ꓿ ꓠꓴ ꓪꓽ ꓔꓯ ꓙꓵꓻ ꓟ ꓕꓽ ꓢꓷꓸ ꓝꓲ ꓐꓯ ꓢꓲ ꓠꓲ ꓗꓽ ꓠꓬꓲ ꓫꓵꓽ ꓢ ꓡꓯ ꓐꓯ ꓠꓲ ꓬꓲ ꓪꓽ ꓔꓯ ꓮ ꓐꓯ ꓠꓲꓹ ꓗꓪ ꓟꓽ ꓫꓵ ꓮ ꓐꓶ ꓪꓴ-ꓢ ꓠꓲ ꓖꓶ ꓣꓱꓽ ꓔꓯ ꓖꓴ ꓠꓲꓹ ꓟꓽ ꓫꓵ ꓫꓵꓽ ꓖꓶ ꓙꓳ ꓐꓷ꓿ ꓮ ꓡꓲ ꓐꓯ ꓣꓱꓽ ꓔꓯ ꓣꓱꓽ ꓗꓷ ꓢꓯꓼ ꓕꓵꓼ ꓠ ꓔ ꓛꓲ ꓐꓯ ꓪ ꓡꓰ ꓬꓲ ꓚꓱꓹ ꓟ ꓖꓰ ꓣꓱꓽ ꓔꓯ ꓪꓴ-ꓢ ꓔꓯ ꓠꓲꓹ ꓗꓪ ꓟꓽ ꓫꓵ꓾ ꓪꓴ-ꓢ ꓔꓯ ꓦ ꓡꓱ ꓟꓽ ꓐꓳ ꓟ꓾ ꓪꓴ-ꓢ ꓔꓯ ꓒꓳꓹ ꓔꓴ ꓟ ꓕꓽ ꓬꓰ ꓐꓯ ꓟ ꓬꓰ ꓗꓷ ꓔꓯ ꓬꓰ ꓗꓷ ꓕꓽ ꓠꓲ ꓪꓴ-ꓢ ꓐꓰ ꓙꓻ ꓡꓯꓽ ꓘꓳ ꓠꓹ ꓟ ꓗꓪ ꓗꓷ ꓞꓰꓻ ꓡꓰꓳ꓿ ꓪꓴ-ꓢ ꓔꓯ ꓙꓻ ꓡꓯꓽ ꓘꓳ ꓟꓽ ꓠ ꓣꓳ ꓥ꓿ ꓮ ꓟꓶ ꓟ ꓦꓬꓼ ꓠꓬꓲ ꓗꓪ ꓶ ꓞꓳ ꓤ ꓠꓬꓽ ꓠꓲ ꓟ ꓠꓬ ꓙꓵꓽ ꓪ ꓦꓴ ꓢꓴ ꓕꓲ ꓜꓴ ꓟ ꓪꓴ-ꓢ ꓔꓯ ꓢꓷꓸ ꓢꓴ ꓠꓽ ꓟꓽ ꓥ ꓐꓷˍ ꓐꓯˍ ꓟ ꓔꓯ ꓖꓶ ꓣꓳ ꓥꓳ꓿ ꓕꓲ ꓜꓴ ꓟ ꓖꓶ ꓬꓲ ꓪꓽ ꓪꓽ ꓒꓵꓽ ꓟ ꓠꓬ ꓕꓲ ꓠꓬꓲ ꓟꓶ ꓓꓴ ꓥ꓿ ꓕꓲ ꓔꓱꓹ ꓐꓯ ꓮ ꓐꓶ ꓪꓴ-ꓢ ꓠꓲꓹ ꓟꓲ ꓣꓳ ꓟꓳꓻ ꓕꓽ ꓡꓰ ꓪꓽ ꓛꓴꓽ ꓟ ꓪꓽ ꓛꓴꓽ ꓟ ꓔꓯ ꓖꓶ ꓝꓱꓹ ꓡꓯ ꓟꓬ ꓐꓯ ꓖꓶ ꓐꓯ ꓠꓲꓹ ꓫꓵˍ ꓟꓳ꓿ ꓮ ꓡꓲ ꓖꓹ ꓫꓵꓽ ꓖꓶ ꓪꓴ-ꓢ ꓬꓲ ꓚꓴꓽ ꓬꓲ ꓠꓯꓸꓼ ꓗꓪ ꓬꓲ ꓙꓵꓻ ꓙꓳˍ ꓟ ꓠꓯꓸꓼ ꓗꓪ ꓪꓴ-ꓢ ꓠꓲ ꓚꓴꓽ ꓬꓲ ꓓꓶꓽ ꓔ ꓟ ꓠꓯꓸꓼ ꓗꓪ ꓣꓳ ꓖꓶ ꓦ ꓡꓱ ꓐꓳ ꓢꓴ ꓩꓴ ꓠꓬꓽ ꓗꓴꓸ ꓠ ꓔꓳꓸ ꓫꓵꓽ ꓙꓳˍ ꓐꓯ ꓓꓴ ꓟ ꓖꓶ ꓕꓲ ꓗꓪ ꓣꓳ ꓡꓳꓸ ꓟꓳˍ ꓥ꓿ ꓥꓪ ꓡꓰ ꓠꓬꓲ ꓕꓲ ꓗꓪ ꓬꓲ ꓪꓽ ꓠꓬ ꓙꓴ ꓠꓲꓹ ꓗꓪ ꓚꓴ ꓠꓲꓹ ꓢꓴ ꓔꓯ ꓣꓳ ꓠꓬꓲꓸ ꓠꓹ ꓟ ꓙꓵꓽ ꓪ ꓐꓯ ꓢꓲ ꓠꓲ ꓣꓳ ꓔꓯ ꓠꓬꓲꓸ ꓜꓲˍ ꓟ ꓗꓪ ꓚꓴ ꓕꓲ ꓫꓵꓽ ꓗꓪ ꓚꓴ ꓣꓳ ꓔꓯ ꓙꓵꓽ ꓔꓬ ꓟ ꓬꓲ ꓠꓲꓹ ꓫꓵˍ ꓕꓲ ꓦꓲ ꓢꓴ ꓡꓰ ꓗꓪ ꓡꓯꓽ ꓘꓳ ꓝꓲ ꓐꓯ ꓢꓲ ꓠꓲ ꓚꓴꓽ ꓬꓲ ꓟ ꓬꓲ ꓫꓵꓽ ꓬꓲ ꓙꓰ ꓓꓶꓽ ꓠꓲ ꓕꓱ ꓡꓱ ꓬꓰ ꓡ ꓥ꓿ ꓖꓳ ꓡꓱ ꓥ ꓟꓲ ꓣꓳ ꓕꓱ ꓗꓪ ꓕꓲ ꓤ ꓔꓯ ꓥꓳ ꓕꓲ ꓟ ꓐꓯ ꓢꓯꓼ ꓠꓲ ꓢꓲ ꓒꓽ ꓬꓰ-ꓢꓴ ꓠꓲꓹ ꓐꓯ ꓠꓴ ꓟ ꓠꓬ ꓥꓪ ꓮ ꓣꓳ ꓠꓬ ꓥꓪ ꓢꓯꓼ ꓔꓯ ꓠ ꓠꓽ ꓗꓴ ꓔ꓾ ꓥꓪ ꓢꓯꓼ ꓔꓯ ꓢꓷꓸ ꓔ ꓐꓯ ꓫꓵ꓿ ꓔꓴ ꓟ ꓔꓯ ꓣꓳ ꓙꓽ ꓟꓶ ꓐꓯ ꓣꓳ ꓙꓲꓽ ꓤ ꓟ ꓤ ꓦꓵ ꓢꓴ ꓙꓲ ꓙꓳ ꓔꓲ ꓥ ꓥ ꓓꓳ ꓫꓬ ꓠꓲ ꓟꓳ ꓝꓳ ꓫꓬ ꓔꓲ ꓥ ꓥ ꓓꓳ ꓫꓬ ꓠꓲ ꓣꓳ ꓠꓽ ꓠꓲ ꓙꓽ ꓜꓲꓼ ꓐꓱ ꓫꓵ ꓮ ꓡꓲ ꓐꓱ ꓫꓵ ꓥ ꓐꓯ ꓔꓯ ꓬꓲ ꓠꓽ ꓠꓯ ꓞꓳ ꓘꓹ ꓕꓲ ꓟ ꓘꓴꓽ ꓗꓪ ꓟꓶ ꓠꓬ ꓠꓬ ꓪꓽ ꓙꓽ ꓙꓽ ꓗꓷ ꓕꓯ ꓕꓲ ꓡꓲ ꓘꓰ ꓚꓳ ꓟ ꓗꓪ ꓮꓽ ꓟꓯꓹ ꓧꓪ ꓕꓲ ꓡꓲ ꓟꓳ ꓝꓳ ꓫꓵ ꓓꓰ ꓐꓱ ꓫꓵ ꓥꓳ꓿ ꓣꓳ ꓖꓽ ꓟꓶ ꓓꓰ ꓟꓵ ꓙ ꓗꓷ ꓑꓲ ꓠꓴ ꓜꓳꓽ ꓟꓵ ꓙ ꓗꓷ ꓮꓽ ꓘꓶ ꓟꓳ ꓝꓳ ꓥ ꓮ ꓐꓯ ꓮ ꓖ ꓦꓵ ꓠꓲ ꓕꓲ ꓡꓲ ꓣꓳ ꓬꓲ ꓝꓳ ꓟ ꓑꓶꓸ ꓓꓴ ꓕꓲ ꓟ ꓔꓯ ꓥꓳ ꓕꓲ ꓟ ꓐꓯ ꓢꓯꓼ ꓠꓲ ꓮ ꓖ ꓕꓱ ꓠꓽ ꓕꓱ ꓡꓰ ꓛꓱ ꓓꓳꓽ ꓓꓰ ꓖ ꓠꓴ ꓠꓴ ꓞꓳ ꓶ ꓮ ꓡꓲ ꓟ ꓶ ꓕꓱ ꓡꓰ ꓩꓴ ꓦ ꓓꓰ ꓖ ꓬꓳ꓿ ꓮ ꓡꓲ ꓖ ꓬꓲ ꓤ ꓚ ꓝꓲ ꓟ ꓗꓪ ꓮꓸ ꓫꓵ ꓕꓲ ꓟ ꓗꓷ ꓡꓰ ꓫꓵ ꓚ ꓪꓯ꓿ ꓬꓲ ꓢꓲ ꓟ ꓟ ꓠꓲ ꓪꓴꓸ ꓥ ꓓꓲ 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 ꓕꓲ ꓘꓶꓽ ꓥ ꓮꓸ ꓫꓵ ꓕꓲ ꓘꓶꓽ ꓥ ꓥ ꓬꓲ ꓘꓴ ꓚꓳꓸ ꓓꓴ ꓕꓲ ꓟ ꓟ ꓬꓲ ꓮ ꓶ ꓟ ꓠꓬ ꓬꓲ ꓔꓯ ꓢꓷꓸ ꓐꓷˍ ꓔꓯ ꓮ ꓐꓯ ꓬꓲ ꓠꓲ ꓒ ꓘꓴ ꓡ ꓕꓽ ꓠꓽ ꓖꓪ ꓚꓳ ꓗꓪ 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 ꓟꓶ ꓙꓱ ꓠ ꓙꓱ ꓕꓱ ꓡꓰ ꓔꓷꓹ ꓩꓴ ꓡꓳ ꓔꓯ ꓐꓱ ꓩꓴ ꓡꓳ ꓔꓯ ꓮꓸ ꓫꓬ ꓬꓲ ꓢꓲ ꓟ ꓢꓯꓼ ꓔꓯ ꓬꓲ ꓢꓷꓸ ꓫꓵ ꓮ ꓐꓯ ꓐꓱ ꓩꓴ ꓡ ꓥꓪ ꓔꓯ ꓬꓲ ꓤ ꓚ ꓝꓲ ꓟ ꓛꓲ ꓡ ꓐꓳ ꓐꓯ ꓢꓲ ꓬꓲ ꓢꓲ ꓟ ꓢꓯꓼ ꓔꓯ ꓢꓷꓸ ꓢꓲ ꓠꓲ ꓔꓷꓹ ꓩꓴ ꓡ ꓣꓳ ꓡꓰ ꓣꓳ ꓢꓲ ꓒ ꓔꓯ ꓕꓱ ꓡꓱ ꓢꓷꓸ ꓔꓬ ꓥ ꓢꓷ꓾ ꓬꓲ ꓠꓲ ꓘꓴꓻ ꓕꓯ ꓣꓳ ꓠ ꓠꓹ ꓟꓶ ꓠ ꓠꓹ ꓟꓶ ꓔꓬ ꓥ ꓢꓷ꓾ ꓬꓲ ꓢꓯꓼ ꓔꓯ ꓣꓳ ꓑ ꓙꓽ ꓗꓴꓸ ꓡꓰ ꓥ ꓢꓷ꓿ ꓐꓯ ꓓꓴ ꓗꓷ ꓕꓱ ꓡꓱ ꓙꓳ꓿ ꓥꓳ ꓡꓰ ꓮ ꓟꓶ ꓔꓴ ꓗꓪ ꓢꓳ-ꓫꓲ-ꓡꓲ-ꓕꓲ ꓜꓴ ꓟ ꓘꓳ-ꓟꓲ-ꓠꓲ-ꓕꓲ ꓜꓴ ꓟ ꓠꓽ ꓪꓴ-ꓢ ꓔꓯ ꓒꓳꓹ ꓔꓳꓹ ꓒ ꓙꓳ ꓙꓳ ꓗꓷ ꓡꓰꓳ ꓕꓲ ꓦ ꓡꓱ ꓢꓴ ꓐꓴ ꓔꓯ ꓗꓸ ꓧꓪ ꓢꓴ ꓡꓰ ꓥꓳ ꓕꓲ ꓕꓶ ꓪꓴ-ꓢ ꓔꓯ ꓠꓲꓹ ꓜꓴ ꓢꓴ ꓡꓰ ꓥꓳ꓿ ꓮꓸ ꓫꓵ ꓪꓴꓸ ꓠꓬ ꓪꓴ-ꓢ ꓔꓯ ꓢꓷꓸ ꓢꓴ ꓕꓲ ꓜꓴ ꓟ ꓣꓳ ꓬꓲ ꓪꓽ ꓔꓯ ꓗꓪꓽ ꓫꓵꓽ ꓟꓽ ꓠ ꓐꓯ ꓟꓽ ꓬꓲ ꓪꓽ ꓢꓷꓸ ꓪꓴꓽ ꓫꓵ꓿ ꓖꓳ ꓡꓱ ꓐꓯ ꓕꓲ ꓜꓴ ꓟ ꓔꓯ ꓢꓰꓼ ꓢꓰꓼ ꓩꓴ ꓟꓽ ꓥ ꓠꓬꓲ ꓠꓬꓲ ꓜꓲ ꓢꓲ ꓠꓬꓲ ꓬꓲ ꓟꓽ ꓥ ꓠꓲ ꓕꓲ ꓜꓴ ꓟ ꓔꓯ ꓗꓪꓽ ꓫꓵꓽ ꓟꓽ ꓠ ꓐꓯ ꓓꓴ ꓟ ꓬꓲ ꓪꓽ ꓢꓷꓸ ꓔ ꓠꓬꓲ ꓫꓸ ꓟꓳ ꓫꓸ ꓚꓬ ꓬꓰ ꓡ ꓟ ꓕꓲ ꓫꓵꓽ ꓗꓪ ꓚꓳ ꓥꓳ꓿ ꓬꓲ ꓪꓽ ꓣꓳ ꓔꓯ ꓙꓳ ꓫꓵꓽ ꓬꓲ ꓪꓽ ꓙꓵꓽ ꓪ ꓔꓯ ꓬꓲ ꓪꓽ ꓙꓵꓽ ꓪ ꓔꓯ ꓟ ꓣꓱꓽ ꓟꓽ ꓠ ꓡ ꓥ ꓢꓷ ꓐꓯ ꓢꓲ ꓠꓲ ꓣꓳ ꓔꓯ ꓙꓳ ꓔꓬ ꓫꓵꓽ ꓗꓪ ꓚꓳ ꓠꓲ ꓙꓳ ꓠꓲ ꓗꓪ ꓚꓳ ꓠꓲ ꓬꓰ ꓔꓬ ꓫꓵꓽ ꓥꓳ꓿ ꓣꓳ ꓡꓰ ꓙꓳ ꓠꓲ ꓗꓪ ꓚꓳ ꓬꓰ ꓓꓴ ꓥ ꓕꓲ ꓟ ꓣꓳ ꓞꓳ ꓙꓳ ꓟ ꓗꓪ ꓙꓳ ꓠꓲ ꓕꓲ ꓟ ꓔꓯ ꓢ-ꓓꓯ ꓚꓴ ꓬꓲ ꓕꓲ ꓟ ꓔꓯ ꓐꓯ ꓓꓴ ꓥ꓿ ꓢ-ꓓꓯ ꓬꓲ ꓪꓽ ꓠꓬꓲ ꓟ ꓮꓸ ꓫꓵ ꓗꓪ ꓚꓳ ꓮꓸ ꓫꓵ ꓗꓪ ꓚꓳ ꓪꓽ ꓠꓬꓲ ꓬꓲ ꓗꓶꓸ ꓪꓽ ꓠꓬꓲ ꓟ ꓗꓪ ꓚꓳ ꓠꓲ ꓣꓳ ꓠꓲ ꓬꓲ ꓔꓯ ꓳ ꓬꓲ ꓗꓶꓸ ꓟ ꓗꓪ ꓣꓳ ꓠ ꓠꓹ ꓗꓷ ꓢꓲ ꓒ ꓐꓯ ꓗꓷ ꓠꓬꓲ ꓬꓲ ꓡꓯꓼ ꓚꓳ ꓘꓴ ꓓꓵꓽ ꓬꓰ ꓓꓴ ꓟ ꓥꓳ ꓡꓰ꓿ ꓬꓲ ꓡꓯꓼ ꓒꓯꓹ ꓓꓵꓽ ꓬꓰ ꓓꓴ ꓟ ꓥꓳ ꓡꓰ꓿ ꓕꓱ ꓟ ꓔꓯ ꓗꓷ ꓣꓳ ꓙꓽ ꓜꓲꓼ ꓗꓴ ꓠꓽ ꓔ ꓮ ꓟꓬ ꓗꓪ ꓣꓳ ꓠꓲꓹ ꓫꓬꓹ ꓔꓯ ꓙꓵꓻ ꓖꓶ ꓦ ꓣꓳ ꓗꓷ ꓫꓵꓽ ꓙꓳˍ ꓚꓰꓼ ꓥ ꓢꓶ꓿ ꓚꓬꓹ ꓪ ꓚꓬꓹ ꓟꓽ ꓪ ꓪ ꓕꓱ ꓡꓰ ꓦ ꓦ ꓗꓷ ꓢꓲ ꓠꓲ ꓮꓽ ꓚꓵ ꓐꓰ ꓖꓶ ꓟꓽ ꓙꓽ ꓟꓶ ꓟꓶ ꓕꓱ ꓡꓰ ꓬꓰ ꓪ ꓦ ꓗꓷ ꓫꓵꓽ ꓖꓶ ꓙꓳˍ ꓥ ꓢꓶ ꓟꓴ꓿ ꓠꓬꓲ ꓢ-ꓓꓯ ꓠꓬ ꓬꓲ ꓪꓴꓸ ꓕꓯ ꓠꓬ ꓘꓶꓸ ꓙꓵꓽ ꓪ ꓡꓰ ꓟꓴꓽ ꓗꓪ ꓝꓲ ꓓꓴ ꓡꓰ ꓐꓰ ꓡꓰ ꓣꓳ ꓔꓯ ꓟꓳꓸ ꓖꓶ ꓡ ꓗꓴ ꓥ ꓐꓯˍ ꓟ ꓕꓳ ꓶ ꓗꓪ ꓐꓯˍ ꓟ ꓠꓬ ꓥ꓿ ꓠ ꓠꓹ ꓗꓴ ꓕꓱ ꓟ ꓢꓲ ꓒꓽ ꓢꓲ ꓒꓽ ꓢꓯꓼ ꓥ꓾ ꓢ-ꓓꓯ ꓢꓯꓼ ꓥ ꓐꓯˍ ꓟ ꓔꓯ ꓖꓶ ꓣꓳ ꓐꓱ ꓗꓴ ꓠꓹ ꓟ ꓠꓬ ꓪꓴ-ꓢ ꓐꓯ ꓘꓶ ꓕꓱ ꓟ ꓗꓪ ꓐꓰ ꓢꓳ ꓣꓴ ꓟꓶ ꓝꓲ꓿ ꓪꓴ-ꓢ ꓐꓯ ꓘꓶ ꓔꓯ ꓗꓪ ꓧꓳꓽ ꓓꓯ ꓟꓽ ꓧꓳꓽ ꓓꓯ ꓐꓱ ꓫꓵꓽ ꓟꓽ ꓧꓳꓽ ꓓꓯ ꓐꓯ ꓙ ꓟꓳ ꓟꓽ ꓟꓽ ꓔꓱꓹ ꓟ ꓦ ꓮ ꓡꓲ ꓫꓵꓽ ꓥ ꓐꓯˍ ꓟ ꓔꓯ ꓖꓶ ꓮ ꓡꓲ ꓕꓽ ꓢꓲ ꓠꓲ ꓢꓷꓸ ꓠꓹ ꓐꓯ ꓠꓴ ꓟ ꓖꓶ ꓕꓳ ꓶ ꓗꓪ ꓖꓶ ꓮꓽ ꓟꓬꓹ ꓖ ꓗꓪ ꓐꓯ ꓟꓸ ꓖꓴ ꓡ꓿ ꓕꓲ ꓖ ꓠꓬ ꓢꓲ ꓒꓽ ꓬꓰ-ꓢꓴ ꓔꓯ ꓢꓲ ꓒꓽ ꓟꓽ ꓣꓷꓠꓸ ꓟ ꓖꓶ ꓙꓳ ꓠꓹ ꓪ ꓐꓯ ꓢ-ꓓꓯ ꓗꓪ ꓙꓳ ꓡꓺꓳ ꓫꓵꓽ ꓥ ꓐꓯˍ ꓟ ꓕꓲ ꓫꓵꓽ ꓗꓪ ꓖꓶ ꓢꓷꓸ ꓠꓹ꓿ ꓬꓰ-ꓢꓴ ꓕꓱ ꓟ ꓠꓬ ꓧꓪꓽ ꓙꓳ ꓫꓵꓽ ꓙꓳ ꓙꓳ ꓡ ꓗꓷ ꓟ ꓔꓯ ꓣꓷꓠꓸ ꓟꓽ ꓫꓴ ꓟ ꓖꓶ ꓢ-ꓓꓯ ꓗꓪ ꓙꓳ ꓟꓸ ꓟꓲ ꓟꓸ ꓡꓳ ꓫꓵꓽ ꓥ ꓐꓯˍ ꓟ ꓖꓶ ꓪ ꓗꓪ ꓖꓶ ꓣꓳ ꓟꓳꓻ ꓠꓸ ꓥ꓿ ꓮꓽ ꓟꓬꓹ ꓫꓵꓽ ꓗꓪ ꓙꓳ ꓣꓳ ꓖꓶ ꓪꓴ-ꓢ ꓐꓯ ꓘꓶ ꓕꓱ ꓟ ꓣꓳ ꓟꓽ ꓢꓷꓸ ꓐꓯ ꓠꓬ ꓖꓪ ꓬꓲ ꓪꓽ ꓗꓪ ꓪꓴꓻ ꓠꓹ ꓫꓬꓼ ꓗꓷ ꓙꓳ ꓡ ꓠꓹ꓿ ꓕꓱ ꓟ ꓑꓶꓸ ꓓꓴ ꓪꓴ-ꓢ ꓐꓯ ꓘꓶ ꓔꓯ ꓣꓳ ꓧꓪ ꓢꓳꓸ ꓟ ꓮꓽ ꓘꓶꓸ ꓣꓳ ꓚꓵ ꓔꓱꓹ ꓚꓵ ꓟ ꓥ ꓟꓽ ꓔꓱꓹ ꓚꓵ ꓟ ꓥ ꓐꓯˍ ꓟ ꓣꓳ ꓧꓪꓸ ꓛꓲ ꓗꓴꓸ ꓠꓽ ꓔꓳꓸ ꓫꓵꓽ ꓙꓳ ꓥ꓿ ꓖꓳ ꓡꓱ ꓐꓯ ꓢꓲ ꓒꓽ ꓬꓰ-ꓢꓴ ꓠꓬ ꓣꓳ ꓔꓯ ꓟꓸ ꓟꓸ ꓦꓴ ꓫꓵꓽ ꓮꓽ ꓘꓶꓸ ꓣꓱꓽ ꓚꓵ ꓫꓵꓽ ꓕꓲ ꓘꓶꓽ ꓙꓳ ꓡ꓿ ꓕꓲ ꓠꓬꓲ ꓙꓳ ꓕꓯ ꓗꓪ ꓬꓲ ꓪꓽ ꓒ-ꓡꓲ-ꓢꓷ ꓪꓴ ꓢ-ꓓꓴ-ꓗꓷ ꓐꓴ ꓗꓳ ꓡꓳ ꓗꓪ ꓚꓳꓸ ꓠꓲ ꓪꓴꓸ ꓡꓰ ꓙꓵꓽ ꓗ ꓒ ꓕꓲ ꓟ ꓡ ꓢꓲ ꓠꓲ ꓢꓲ ꓒꓽꓳ ꓮꓽ ꓠꓱ ꓟꓳ-ꓫꓲ ꓙꓵꓽ ꓗ ꓗꓪ ꓚꓳꓸ ꓟꓽ ꓓ ꓬꓰ ꓚꓵ ꓟ ꓡꓰ ꓕꓲ ꓘꓶꓽ ꓟ ꓥ ꓐꓯ ꓟ ꓗꓪ ꓠ ꓠꓬ ꓧꓪ ꓟ ꓗꓪ ꓠꓴ ꓢꓲ ꓒꓽ ꓠꓴ ꓪꓴ-ꓢ ꓔꓯ ꓠꓴ ꓕꓲ ꓠꓲꓹ ꓠꓲꓹ ꓟ ꓡꓱꓸꓼ ꓕꓲ ꓙꓽ ꓠꓲꓹ ꓡꓱꓸꓼ ꓕꓲ ꓦ ꓡꓱꓸꓼ ꓬꓲ ꓔꓯ ꓦ ꓡꓱ ꓬꓲ ꓔꓯ ꓪꓴꓸ ꓓꓵ ꓕꓵꓼ ꓗꓴꓸ ꓐꓯ ꓟ ꓪꓴꓸ ꓕꓲ ꓘꓶꓽ ꓟ ꓧꓶꓸ ꓕꓯ ꓡꓳ꓿ ꓬꓲ ꓔꓯ ꓠꓲꓹ ꓠꓵ ꓐꓯ ꓕꓲ ꓘꓶꓽ ꓟ ꓪꓴꓸ ꓕꓯ ꓟ ꓒ ꓕꓲ ꓕꓲ ꓟ ꓟ ꓠꓬꓲꓽ ꓟ ꓕꓲ ꓟ ꓟ ꓖꓶ ꓢꓲ ꓒꓽ ꓬꓰ-ꓢꓴ ꓠꓲ ꓐꓯ ꓮ ꓡꓲ ꓐꓯ ꓠꓬꓲꓽ ꓟ ꓕꓲ ꓟ ꓮꓽ ꓘꓶꓸ ꓬꓰ ꓛꓲ ꓟ ꓕꓲ ꓟ ꓥ ꓐꓯ ꓫꓵ ꓝꓲ ꓟꓶ ꓣꓳ ꓠꓶꓽ ꓛꓳꓽ ꓕꓲ ꓛꓳꓽ ꓔꓯ ꓖꓶ ꓠꓴ ꓕꓲ ꓛꓳꓽ ꓔꓯ ꓠꓲꓹ ꓠꓵ ꓟ ꓡꓰ ꓐꓰ ꓠꓲꓹ ꓠꓵ ꓡꓯꓽ ꓘꓳ ꓐꓯ ꓡꓰ꓿ ꓮ ꓐꓯ ꓠꓹ ꓐ ꓕꓲ ꓠꓬ ꓣꓳ ꓢꓲ ꓒꓽ ꓬꓰ ꓪꓴ-ꓢ ꓔꓯ ꓠꓲꓹ ꓠꓵ ꓟ ꓠꓹ ꓐ ꓕꓲ ꓬꓲ ꓠꓵ ꓠꓲꓹ ꓕꓱ ꓟ ꓣꓳ ꓠꓯꓸꓼ ꓗꓪ ꓙꓳ ꓕꓯ ꓠꓬ ꓣꓳ ꓠꓶꓽ ꓛꓳꓽ ꓕꓲ ꓛꓳꓽ ꓔꓯ ꓖꓶ ꓠꓲꓹ ꓠꓵ ꓐ ꓡ ꓟ ꓠꓲꓹ ꓟ ꓙꓳ ꓡ꓿ ꓪꓴ-ꓢ ꓠꓵ ꓠꓲꓹ ꓣꓳ ꓠꓯꓸꓼ ꓗꓪ ꓟꓽ ꓙꓳ ꓠꓬ ꓢꓴ ꓔꓯ ꓠꓲꓹ ꓠꓵ ꓠꓹ ꓟ ꓮ ꓡꓲ ꓖꓶ ꓠꓹ ꓐꓯ ꓫꓵ꓿ ꓠꓹ ꓐ ꓕꓲ ꓠꓬ ꓪꓴ-ꓢ ꓔꓯ ꓧꓶꓸ ꓕꓯ ꓕꓲ ꓡꓲ ꓝꓲ꓿ ꓪꓴ-ꓢ ꓠꓲ ꓐꓯ ꓠꓴ ꓪꓽ ꓠꓬ ꓥꓪ ꓔꓯ ꓕꓲ ꓡꓯ ꓖꓳ ꓕꓯ ꓥꓪ ꓟꓲ ꓠꓴ ꓪꓽ ꓔꓯ ꓕꓲ ꓡ ꓥꓳ ꓐꓯ꓿ ꓢꓲ ꓒꓽ ꓬꓰ-ꓢꓴ ꓠꓲ ꓕꓱ ꓗꓹ ꓘꓶꓽ ꓗꓪ ꓥ ꓠꓴ ꓪꓽ ꓔꓯ ꓲ ꓚꓬ ꓠꓴ ꓪꓽ ꓗꓹ ꓘꓶꓽ ꓗꓪ ꓲ ꓚꓬ ꓥꓳ ꓐꓯ ꓔꓯ ꓮꓸ ꓫꓵ ꓗꓹ ꓘꓶꓽ ꓔꓯ ꓐꓯ ꓣꓳ ꓠꓲꓹ ꓟ ꓗꓹ ꓘꓶꓽ ꓔꓯ ꓐꓯ ꓟ ꓔꓯ ꓫꓱꓸ ꓥ꓿ ꓗꓹ ꓘꓶꓽ ꓗꓪ ꓲ ꓚꓬ ꓐꓯ ꓪꓴ-ꓢ ꓠꓬ ꓢꓲ ꓒꓽ ꓬꓰ-ꓢꓴ ꓠꓬ ꓟꓽ ꓓ ꓟꓽ ꓢ ꓟꓽ ꓕꓴ ꓓꓵꓽ ꓡ ꓥ ꓟꓽ ꓑꓱꓸ ꓓꓵꓽ ꓡ꓿ ꓬꓲ ꓬꓲ ꓠꓬ ꓣꓳ ꓔꓯ ꓢꓲꓽ ꓢꓲ ꓥ꓿ ꓖꓳ ꓐꓯ ꓗꓹ ꓘꓶꓽ ꓟ ꓣꓳ ꓖꓲ ꓢꓲ ꓒꓴ ꓖꓴ ꓢꓲ ꓬꓲ ꓔꓯ ꓳ ꓥꓳ ꓟ ꓢꓲ ꓒꓽ ꓓꓵꓽ ꓡꓰ ꓟ ꓐꓯ ꓢꓲ ꓠꓲꓹ ꓒꓴ ꓒꓴ ꓘꓳ ꓣꓴ ꓗꓷ ꓠꓬ ꓬꓲ ꓟꓲ ꓓꓵꓽ ꓡ ꓢꓲ ꓣꓳ ꓐꓰ ꓔ ꓧꓳ ꓜ ꓕꓲ ꓓꓵꓽ ꓜ ꓡ ꓥꓳ ꓐꓯ ꓟ ꓔꓯ ꓛꓳ ꓒꓯꓹ ꓬꓲ ꓡ ꓥꓳ ꓐꓯ ꓫꓵ ꓕꓲ ꓗꓪ ꓕꓲ ꓕꓲ ꓟꓳꓽ ꓟꓴ ꓗꓪ ꓫꓵꓻ ꓡꓰ ꓣꓳ ꓬꓲ ꓔꓯ ꓢꓷꓸ ꓔꓬ ꓥ ꓢꓷ꓿ ꓣꓳ ꓠꓲꓹ ꓟ ꓗꓹ ꓘꓶꓽ ꓬꓲ ꓔꓯ ꓒꓴ ꓖꓶ ꓪ ꓦ ꓥ ꓢꓷ ꓐꓯ ꓫꓵ ꓡꓰ ꓮꓽ ꓘꓶꓸ ꓓꓵꓽ ꓙ ꓠꓬꓲ ꓓꓴ ꓙꓳˍ꓿ ꓣꓳ ꓕꓱ ꓡꓱ ꓛꓲ ꓗꓷ ꓟꓽ ꓒꓴ ꓦ ꓥꓳ ꓐꓯ ꓠꓬ ꓮ ꓡꓲ ꓢꓲ ꓠꓲ ꓬꓲ ꓔꓯ ꓢꓷꓸ ꓠꓽ ꓙꓻ ꓡꓯꓽ ꓘꓳ ꓚꓱꓹ ꓟ ꓗꓹ ꓘꓶꓽ ꓟ ꓟꓽ ꓒꓴ ꓦ ꓐꓯ ꓮ ꓡꓲ ꓢꓲ ꓙꓻ ꓡꓯꓽ ꓘꓳ ꓐꓯ꓿ ꓔꓴ ꓗꓪ ꓒ ꓕꓬ ꓦꓰꓼ ꓡ ꓠꓹ ꓟ ꓗꓷ ꓬꓲ ꓚꓱꓹ ꓣꓳ ꓠꓲ ꓐꓯ ꓢꓲ ꓠꓲ ꓟꓽ ꓘꓳ ꓣꓴ ꓐꓯ ꓮ ꓡꓲ ꓢꓲ ꓢꓷꓸ ꓠꓽ ꓬꓲ ꓔꓯ ꓣꓳ ꓛꓳꓽ ꓒꓯꓹ ꓔꓯ ꓡꓰ ꓠꓲ ꓗꓪ ꓥ ꓛꓳꓽ ꓒꓯꓹ ꓡꓯꓼ ꓐꓯ ꓠꓲ ꓬꓲ ꓔꓯ ꓘꓴ ꓮꓲ ꓟꓽ ꓘꓴ ꓠꓬꓲ ꓬꓲ ꓔꓯ ꓣꓳ ꓟꓽ ꓙꓲ ꓛꓪ ꓬꓲ ꓟꓽ ꓗꓹ ꓬꓲ ꓬꓲ ꓦꓬꓼ ꓗꓷ ꓫꓸ ꓪ ꓬꓲ ꓟꓽ ꓕꓱ ꓮ ꓧꓳ ꓕꓳ ꓡꓳ ꓢ ꓕꓲ ꓘꓶꓽ ꓟꓽ ꓘꓴ ꓮ ꓧꓳ ꓠꓬꓲ ꓢꓴ ꓟ ꓔꓯ ꓥ ꓛꓳꓽ ꓒꓯꓹ ꓥ ꓥꓪ ꓧꓶ ꓢꓷꓸ ꓢꓴ ꓛꓳꓽ ꓒꓯꓹ ꓥ ꓐꓯ ꓠꓯꓸ ꓮ ꓡꓲ ꓥ ꓖꓶ ꓮꓽ ꓘꓶꓸ ꓕꓲ ꓡꓯꓽ ꓘꓳ ꓢꓴ ꓢꓷꓸ ꓡꓯꓽ ꓘꓳ ꓢꓴ ꓛꓳꓽ ꓒꓯꓹ ꓠꓽ ꓟ ꓠꓽ ꓟ ꓠꓽ ꓙ ꓡꓯꓽ ꓘꓳ ꓚꓱꓹ ꓙꓳˍ ꓚꓰꓼ ꓥ꓿ ꓠꓴ ꓥ ꓖꓶ ꓧꓪ ꓡꓯꓽ ꓘꓳ ꓢꓲ ꓠꓲ ꓙ ꓡꓯꓽ ꓘꓳ ꓚꓱꓹ ꓗꓪ ꓖꓶ ꓬꓲ ꓙ ꓔ ꓙ ꓡꓯꓽ ꓘꓳ ꓚꓱꓹ ꓗꓪ ꓖꓶ ꓫꓱꓸ ꓤ ꓡꓯꓽ ꓘꓳ ꓚꓱꓹ ꓗꓪ ꓖꓶ ꓟꓽ ꓠꓽ ꓟꓽ ꓠꓽ ꓬꓲ ꓚꓰꓼ ꓥ ꓕꓲ ꓟ꓿ ꓕꓲ ꓟ ꓡꓰ ꓐꓰ ꓣꓳ ꓢꓲ ꓒꓽ ꓬꓰ-ꓢꓴ ꓔꓯ ꓖꓶ ꓣꓳ ꓢꓷꓸ ꓔꓬ ꓡ꓿ ꓬꓲ ꓠꓬ ꓣꓳ ꓔꓯ ꓟꓽ ꓓ ꓟꓽ ꓢ ꓟꓽ ꓬꓰ ꓡ꓾ ꓣꓳ ꓔꓯ ꓢꓲ ꓝꓲˍ ꓥ ꓐꓯ ꓫꓵ꓿ ꓕꓱ ꓡꓱ ꓖꓶ ꓐꓯ ꓢꓴ ꓕꓲ ꓐꓱ ꓙꓳˍ꓿ ꓪꓴ-ꓢ ꓠꓬ ꓠꓴ ꓞꓳ ꓤ ꓔꓯ ꓠꓬ ꓛꓬꓽ ꓟꓵꓽ ꓗꓪ ꓡꓳ ꓧꓳꓽ ꓧꓶꓸ ꓙꓳ ꓐꓯˍ ꓟ ꓥ ꓪꓯꓼ꓿ ꓪꓴ-ꓢ ꓠꓲ ꓡꓳ ꓧꓳꓽ ꓠꓹ ꓟ ꓬꓲ ꓫꓵꓽ ꓥ꓿ ꓥ ꓠꓬ ꓪꓴ-ꓢ ꓡꓰ ꓡꓯꓸ ꓟ ꓬꓲ ꓡꓯꓸ ꓟ ꓬꓲ ꓡꓯꓸ ꓟ ꓐꓯ ꓟ ꓗꓪ ꓟ ꓠ ꓠ ꓠ ꓠ ꓟ ꓫꓴ ꓮ ꓡꓲ ꓖꓶ ꓕꓲ ꓡꓰ ꓠꓽ ꓕꓲ ꓡꓰ ꓐꓯ ꓗꓷ ꓟ ꓗꓪ ꓚꓳ ꓠꓲ ꓠꓴ ꓠꓲꓹ ꓢꓲ ꓠꓴ ꓢꓲ ꓗꓷ ꓟ ꓚꓱꓹ ꓗꓪ ꓚꓳ ꓠꓴ ꓔꓲ ꓠꓴ ꓓꓵꓽ ꓣꓳ ꓫꓵꓽ ꓢ ꓡꓰ ꓣꓳ ꓢꓲ ꓞꓳ ꓡꓰ ꓥꓳ ꓐꓯ ꓢꓲ ꓟꓽ ꓜꓳꓽ ꓡꓰ ꓥꓳ ꓐꓯ ꓠꓬ ꓖꓳ ꓗꓪ ꓓꓵꓽ ꓓꓴ ꓣꓳ ꓫꓵꓽ ꓣꓳ ꓔꓯ ꓢꓲ ꓝꓲˍ ꓥ ꓐꓯ ꓫꓵ꓿ ꓬꓲ ꓠꓬ ꓣꓳ ꓐꓱ ꓶ ꓕꓲ ꓘꓶꓸ ꓛꓲ ꓠꓲꓹ ꓠꓵ ꓢꓲ ꓬꓲ ꓤ ꓔꓲ ꓖꓶ ꓗꓷ ꓗꓪ ꓛꓲ ꓣꓳ ꓔꓯ ꓠꓲꓹ ꓠꓵ ꓗꓷ ꓟ ꓕꓱ ꓟ ꓔꓯ ꓖꓶ ꓣꓳ ꓟꓽ ꓘꓳ ꓣꓴ ꓥꓳ ꓐꓯ ꓠꓬ ꓮꓸ ꓫꓵ ꓥꓳ ꓡꓳꓸ ꓓꓴ ꓙꓳ ꓪ꓿ ꓬꓲ ꓞꓲ ꓐꓽ ꓬꓰ-ꓢꓴ ꓣꓳ ꓐꓱ ꓶ ꓟꓲ ꓠꓯ ꓗꓪ ꓡ ꓗꓷ ꓟ ꓧꓪꓽ ꓙꓳ ꓫꓵꓽ ꓙꓳ ꓙꓳ ꓡ ꓢꓲ ꓣꓳ ꓐꓱ ꓶ ꓫꓵꓻ ꓙ ꓗꓷ ꓟ ꓫꓵꓻ ꓢꓲ ꓢꓯꓸ ꓬꓲꓼ ꓡ ꓗꓷ ꓟ ꓢꓯꓸ ꓬꓲꓼ ꓡ ꓗꓷ ꓠꓬꓲ ꓟꓴꓽ ꓗꓪ ꓕꓯ ꓢꓲ ꓗꓪ ꓙꓰ ꓢꓲ ꓣꓳ ꓐꓱ ꓶ ꓶꓼ ꓓꓰꓽ ꓙ ꓔꓬ ꓢꓴ ꓟ ꓜꓲꓽ ꓟꓴꓽ ꓬꓲ ꓔꓬ ꓢꓴ ꓟ ꓕꓱ ꓟ ꓟꓽ ꓙꓳ ꓥꓳ ꓐꓯ ꓠꓬ ꓣꓳ ꓥꓳ ꓡꓳꓸ ꓓꓴ ꓮꓸ ꓫꓵ ꓙꓳ꓿ ꓣꓳ ꓔꓱꓹ ꓣꓳ ꓪꓴ-ꓢ ꓔꓯ ꓕꓲ ꓠꓯꓸ ꓟꓽ ꓠꓸ꓿ ꓟꓴꓽ ꓗꓪ ꓕꓯ ꓢꓲ ꓣꓳ ꓓꓰꓽ ꓠꓯꓸ ꓓꓰꓽ ꓟꓽ ꓠꓸ꓿ ꓬꓲ ꓚꓱꓹ ꓟꓽ ꓙꓳ꓿ ꓬꓲ ꓠꓲ ꓡ ꓢꓲ ꓠꓲ ꓜꓲꓽ ꓜꓲ ꓑꓰꓹ ꓑꓰ ꓣꓳ ꓔꓯ ꓖꓳ ꓡꓳ ꓫꓵꓽ ꓢ ꓡꓰ꓿ ꓕꓲ ꓒꓱ ꓐꓯ ꓢꓯꓼ ꓟꓬ ꓝꓸ ꓟꓶ ꓟ ꓡꓯꓼ ꓫꓴ ꓕꓱ ꓟ ꓠꓬ ꓡꓯꓼ ꓫꓴ ꓠꓽ ꓐꓯꓳ꓿ ꓡꓯꓼ ꓫꓴ ꓐꓯ ꓕꓯ ꓠꓬ ꓬꓲ ꓒꓵꓽ ꓖꓶ ꓠ ꓔꓳꓸ ꓫꓵꓽ ꓕꓲ ꓫꓵꓽ ꓥ꓿ ꓡꓯꓼ ꓫꓴ ꓕꓱ ꓟ ꓟꓶ ꓠꓹ ꓟ ꓣꓳ ꓟꓶ ꓒꓵꓽ ꓠꓹ ꓟ ꓣꓳ ꓢꓯꓼ ꓕꓵꓼ ꓠ ꓔꓳꓸ ꓫꓵꓽ ꓕꓲ ꓫꓵꓽ ꓥ꓿ ꓟꓽ ꓥ꓿ ꓬꓲ ꓣꓳ ꓔꓯ ꓠꓲꓹ ꓠꓵ ꓗꓪ ꓠꓲ ꓣꓳ ꓔꓯ ꓑꓶꓹ ꓑꓶꓹ ꓬꓲ ꓪꓽ ꓐꓯ ꓫꓵ ꓑꓶꓹ ꓑꓶꓹ ꓐꓯ ꓖꓶ ꓑꓶꓹ ꓑꓶꓹ ꓟꓽ ꓥ꓿ ꓬꓲ ꓢꓯꓼ ꓟꓬ ꓣꓳ ꓐꓱ ꓶ ꓖꓶ ꓗꓷ ꓡꓯ ꓗꓷ ꓕꓱ ꓕꓱ ꓟ ꓔꓯ ꓢꓲ ꓪꓽ ꓒꓵꓽ ꓮ ꓡꓲ ꓫꓵꓽ ꓖꓶ ꓝꓲ ꓐꓯ꓿ ꓣꓳ ꓝꓴꓲ ꓑꓶꓸ ꓓꓴ ꓣꓳ ꓝꓴꓲ ꓕꓱ ꓟ ꓞꓲꓼ ꓫꓬ ꓡꓰ ꓠꓹ ꓟ ꓬꓲ ꓫꓵꓽ ꓣꓳ ꓐꓱ ꓶ ꓧꓳꓸ ꓗꓷꓳ꓿ ꓣꓳ ꓫꓵꓽ ꓧꓳꓸ ꓠ ꓔ ꓟ ꓬꓲ ꓠꓲ ꓣꓳ ꓐꓱ ꓶ ꓫꓵꓽ ꓧꓳꓸ ꓗꓷꓳ꓿ ꓣꓳ ꓫꓵꓻ ꓠ ꓔ ꓟ ꓗꓪ ꓬꓲ ꓣꓳ ꓐꓱ ꓶ ꓫꓵꓻ ꓙ ꓗꓷꓳ꓿ ꓖꓳ ꓡꓱ ꓠꓬꓲ ꓕꓱ ꓡꓱ ꓖꓳ ꓑꓳ ꓠꓬ ꓬꓲ ꓠꓯꓸꓼ ꓗꓪ ꓔꓬ ꓢꓴ ꓠꓬ ꓔꓯ ꓠꓬ ꓫꓵꓻ ꓟ ꓡꓰ ꓟꓽ ꓧꓪ ꓟꓽ ꓙꓳ ꓡꓰ ꓫꓵꓻ ꓠꓹ ꓟ ꓐꓱ ꓶ ꓟ ꓠꓬ ꓥꓳ꓿ ꓧꓪ ꓗꓳ ꓓꓱ ꓕꓱ ꓟ ꓠꓬ ꓫꓵꓻ ꓠꓬ ꓫꓵꓻ ꓠ ꓗꓹ ꓥꓳ꓿ ꓮꓸ ꓫꓵ ꓑꓶꓸ ꓓꓴ ꓝꓴꓲ ꓶꓻ ꓞꓹ ꓟ ꓧꓪ ꓗꓳ ꓓꓱ ꓕꓱ ꓟ ꓠꓬ ꓫꓵꓻ ꓠ ꓗꓹ ꓢꓴ ꓥꓳ꓿ ꓖꓳ ꓡꓱ ꓥ ꓟꓲ ꓢ ꓖꓶ ꓠꓬꓲ ꓢꓲ ꓒꓽ ꓬꓰ-ꓢꓴ ꓬꓲ ꓡ ꓕꓯ ꓠꓬ ꓧꓪ ꓗꓳ ꓓꓱ ꓕꓱ ꓟ ꓡꓰ ꓬꓲ ꓫꓵꓽ ꓑꓶꓸ ꓡꓰ ꓢꓲ ꓠꓲ ꓧꓶꓸ ꓕꓯ ꓫꓵꓻ ꓗꓳꓸ ꓢꓴ ꓟ ꓧꓶꓸ ꓕꓯ ꓢꓯꓸ ꓡ ꓥ ꓐꓯˍ ꓕꓲ ꓕꓲ ꓢ-ꓡꓳ-ꓠꓲ-ꓬ ꓕꓳ ꓶ ꓡꓲ ꓕꓱ ꓗꓪ ꓥ ꓢꓴ ꓐꓯˍ ꓥ꓿ ꓬꓲ ꓪꓽ ꓧꓶꓸ ꓕꓯ ꓢꓯꓸ ꓡ ꓢꓲ ꓣꓳ ꓢꓯꓸ ꓔꓬ ꓢꓴ ꓧꓶꓸ ꓕꓯ ꓙꓰˍ ꓟꓽ ꓥ ꓟꓽ ꓐꓯˍ ꓟ ꓬꓲ ꓪꓽ ꓧꓶꓸ ꓕꓯ ꓢꓯꓸ ꓡ ꓢꓲ ꓬꓲ ꓪꓽ ꓢꓯꓸ ꓡ ꓟ ꓐꓰ ꓕꓲ ꓛꓳꓺꓼ ꓣꓳ ꓥ ꓟꓲ ꓑꓶꓸ ꓡꓰ ꓢꓲ ꓠꓲ ꓧꓪ ꓗꓴ ꓓꓵ ꓫꓵꓻ ꓠꓹ ꓟ ꓗꓴ ꓓꓵ ꓕꓱ ꓟ ꓠꓬ ꓬꓲ ꓫꓵꓻ ꓑꓶꓸ ꓡꓰ ꓢꓲ ꓠꓲ ꓝꓮꓲ ꓫꓵꓻ ꓟꓽ ꓠꓹ ꓟ ꓗꓴ ꓓꓵ ꓑꓶꓸ ꓢꓲ ꓬꓲ ꓪꓽ ꓐꓰ ꓕꓲ ꓪꓺꓼ ꓟꓲ ꓪꓴꓽ ꓗꓪ ꓢꓲ ꓒꓽ ꓐꓰ ꓜꓲ ꓡꓯꓽ ꓘꓳ ꓥꓳ ꓐꓯˍ ꓟ ꓔꓯ ꓣꓳ ꓥꓳ ꓡꓳꓸ ꓓꓴ ꓕꓱ ꓟ ꓥꓳ ꓡꓰ꓿ ꓖꓳ ꓡꓱ ꓥ ꓟꓲ ꓐꓯ ꓐꓳ ꓣꓳ ꓠꓸ ꓐ ꓕꓲ ꓠꓬ ꓮ ꓡꓲ ꓟ ꓔꓯ ꓧꓶꓸ ꓕꓯ ꓣꓷꓠꓸ ꓝꓸ ꓠ ꓔꓳꓸ ꓫꓵꓽ ꓙꓳˍ ꓐꓷˍ꓿ ꓪꓴ-ꓢ ꓔꓯ ꓧꓶꓸ ꓕꓯ ꓬꓲ ꓠꓵ ꓠꓲꓹ ꓕꓱ ꓟ ꓔꓯ ꓣꓳ ꓘꓳ ꓣꓴ ꓗꓴꓸ ꓡꓯ꓿ ꓬꓲ ꓠꓵ ꓠꓲꓹ ꓔꓯ ꓘꓳ ꓣꓴ ꓟꓶ ꓡꓰ ꓠꓬ ꓣꓳ ꓠꓯꓸꓼ ꓗꓪ ꓬꓲ ꓠꓵ ꓠꓲꓹ ꓒ ꓐꓲ ꓘꓳ ꓧꓳꓽ ꓖꓶ ꓡ ꓥꓳ꓿ ꓣꓳ ꓠꓯꓸꓼ ꓗꓪ ꓢꓲ ꓒꓽ ꓬꓰ-ꓢꓴ ꓡ ꓔꓬ ꓡ ꓟ ꓣꓳ ꓬꓲ ꓦꓲ ꓣꓳ ꓠꓯꓸꓼ ꓗꓪ ꓬꓲꓻ ꓡ ꓥꓳ ꓕꓱ꓿ ꓢꓲꓽ ꓫꓬ ꓟ ꓦ ꓣꓳ ꓔꓯ ꓧꓳꓽ ꓙ ꓡ ꓥꓳ꓾ ꓬꓲꓼ ꓠꓬꓲꓸ ꓖꓶ ꓡ ꓥꓳ꓾ ꓣꓳ ꓔꓯ ꓬꓲ ꓙ ꓖꓴ ꓟꓳꓸ ꓖꓶ ꓡ ꓥꓳ꓿ ꓕꓱ ꓟ ꓕꓯꓽ ꓢꓲ ꓙꓵꓹ ꓫꓵ ꓮ ꓗꓪ ꓧꓪꓼ ꓬꓰ ꓐꓯ꓿ ꓣꓳ ꓠꓲꓹ ꓢꓲ ꓠꓲ ꓟꓽ ꓓ ꓟꓽ ꓢ ꓢꓯꓼ ꓕꓵꓼ ꓠꓲ ꓔꓳ ꓫꓵꓽ ꓡꓰ ꓟꓽ ꓥ꓿ ꓠꓱꓸ ꓐꓯꓼ ꓦ ꓡꓱ ꓢꓴ ꓮꓽ ꓙꓵ ꓠꓬ ꓮꓸ ꓫꓵ ꓬꓲ ꓚꓰ ꓟ ꓮꓸ ꓫꓵ ꓕꓲ ꓟ ꓥ꓿ ꓚꓲ ꓛꓬ ꓢꓯꓼ ꓕꓵꓼ ꓢꓲ ꓠꓲ ꓟꓶ ꓒꓵꓽ ꓢꓴ ꓒꓬꓱꓼ ꓡ ꓝꓲ ꓒꓯꓹ ꓢꓲ ꓢꓯꓼ ꓕꓵꓼ ꓟ ꓡꓰ ꓙꓳ꓿ ꓬꓲ ꓠꓯꓸ ꓕꓯ ꓟ ꓮ ꓡꓲ ꓟ ꓬꓲ ꓪ ꓡꓰ ꓫꓵ ꓬꓲ ꓗꓴꓸ ꓣꓱ ꓫꓵ ꓬꓲ ꓐ ꓡ ꓫꓵ ꓞꓳ ꓤ ꓮ ꓡꓲ ꓟ ꓠꓬ ꓥ ꓟꓽ ꓟꓳꓻ ꓠꓬꓲ ꓢꓲ ꓣꓳ ꓬꓲ ꓟꓽ ꓐ ꓡ ꓧꓪ ꓠꓲ ꓢꓲ ꓒꓽ ꓬꓰ-ꓢꓴ ꓡ ꓢꓲ ꓣꓳ ꓬꓲ ꓟꓽ ꓠ ꓟ ꓗꓪ ꓬꓲ ꓬꓲ ꓖꓶ ꓗꓷꓳ꓿ ꓬꓲ ꓬꓲ ꓓꓳ ꓡꓰ ꓟ ꓔꓯ ꓣꓳ ꓕꓲ ꓧꓪ ꓘꓳ ꓣꓴ ꓗꓷ ꓠꓬ ꓣꓳ ꓥ ꓟꓲ ꓬꓲ ꓠꓯꓸꓼ ꓗꓪ ꓕꓱ ꓪ ꓡꓰ ꓟ ꓬꓲ ꓕꓲ ꓞꓲꓼ ꓕꓲ ꓑ ꓢꓯꓼ ꓟꓬ ꓠꓯꓸꓼ ꓗꓪ ꓣꓳ ꓥ ꓟꓲ ꓕꓱ ꓟꓶ ꓡꓰ ꓠꓹ ꓟ ꓣꓳ ꓔꓯ ꓪꓴ-ꓢ ꓬꓲ ꓤ ꓒꓬꓱꓼ ꓡ ꓝꓲ ꓠꓹ ꓟ ꓬꓲ ꓑꓶꓸ ꓕꓲ ꓟ ꓣꓳ ꓔꓯ ꓟꓳꓸ ꓖꓶ ꓡꓺꓳ ꓕꓱ꓿ ꓣꓳ-ꓟ ꓕꓳ ꓶ 8 ꓕꓱ ꓗꓪ ꓡꓳꓸ ꓠꓬꓲ ꓛꓳ ꓕꓱ ꓡꓱ ꓖꓳ ꓑꓳ ꓠꓬ ꓣꓳ ꓐꓱ ꓶ ꓠꓬ ꓝꓮꓲ ꓕꓲ ꓧꓪꓸ ꓐꓯ ꓟꓴ ꓠꓯꓸꓼ ꓗꓪ ꓣꓳ ꓔꓯ ꓝꓴꓲ ꓐꓯ ꓟꓴ ꓠꓯꓸ ꓟꓽ ꓘꓶꓽ ꓡꓳ ꓐꓯˍ ꓟ ꓙꓳˍ ꓕꓱ꓿ ꓮꓸ ꓫꓵ ꓪꓴꓸ ꓠꓬ ꓬꓲ ꓠꓲ ꓬꓲ ꓓꓳ ꓡꓰꓳ ꓡꓯ꓿ ꓖꓳ ꓡꓱ ꓥ ꓟꓲ ꓬꓲ ꓬꓲ ꓓꓳ ꓡꓰ ꓟ ꓝꓴꓲ ꓢꓲꓽ ꓫꓬ ꓡꓰ ꓫꓵꓽ ꓠꓲ ꓮ ꓟꓶ ꓠꓽ ꓝꓴꓲ ꓮ ꓠꓬ ꓬꓲ ꓖꓶ ꓬꓲ ꓔꓲ ꓖꓶ ꓥꓳ ꓐꓯ ꓫꓵꓽ ꓥ꓿ ꓕꓱ ꓟ ꓙ ꓟꓳ ꓟꓽ ꓥ꓿ ꓮ ꓓꓲ ꓕꓱ ꓟ ꓟꓽ ꓓ ꓙ ꓟꓳ ꓠ ꓔꓳ ꓕꓲ ꓘꓶꓽ ꓙꓳˍ ꓟ ꓥ꓿ ꓕꓲ ꓐꓱ ꓠꓽ ꓮ ꓟꓶ ꓢꓯꓼ ꓟꓬ ꓝꓸ ꓟꓶ ꓡꓱ ꓫꓬ ꓠꓲ ꓮꓸ ꓫꓵ ꓬꓲ ꓖꓶ ꓬꓲ ꓓꓳ ꓦꓯꓸ ꓑꓸ ꓖꓽ ꓖꓶ ꓡ ꓢꓯ꓿ ꓮ ꓠꓯ ꓕꓲ ꓠꓬꓲ ꓔꓲ ꓟꓽ ꓒꓵꓽ ꓪꓯ꓿ ꓟꓽ ꓒꓵꓽ ꓟꓽ ꓚ ꓬꓲ ꓖꓶ ꓠꓴ ꓔꓯ ꓢꓯꓼ ꓟꓬ ꓝꓸ ꓟꓶ ꓠꓽ ꓟ ꓗꓪ ꓖꓳ ꓕꓯ ꓡꓰ ꓟꓽ ꓝꓸ ꓟꓶ ꓫꓵꓽ ꓥ ꓡꓰ ꓟꓽ ꓢꓷꓸ ꓕꓲ ꓟ ꓮꓽ ꓘꓶꓸ ꓙꓲ ꓣꓳ ꓓꓴ ꓙꓳˍ ꓕꓲ ꓟ ꓕꓲ ꓘꓶꓽ ꓟ ꓕꓲ ꓖꓶ ꓕꓽ ꓗꓷ ꓞꓲ ꓢꓲ ꓒꓽ ꓘꓶꓽ ꓫꓵꓽ ꓜꓽ ꓕꓽ ꓡꓰ ꓠꓲ ꓣꓳ ꓠꓲꓹ ꓟ ꓗꓪ ꓬꓲ ꓜꓲ ꓚꓬꓹ ꓠꓬꓲ ꓫꓵ ꓟꓽ ꓒꓵꓽ ꓒꓵꓽ ꓜꓽ ꓟꓽ ꓪ ꓡꓰ ꓠꓹ ꓟ ꓬꓰ ꓟꓴ ꓐꓯ ꓦꓲ ꓕꓱ ꓟꓽ ꓥ ꓕꓯ ꓠꓬ ꓝꓴꓲ ꓪꓽ ꓒꓵꓽ ꓣꓳ ꓜꓽ ꓓꓳꓽˍ ꓟ ꓕꓲ ꓡꓰ ꓗꓷ ꓡꓰ ꓐꓯˍ ꓟ ꓡꓰ ꓙꓳˍ ꓬꓲ ꓓꓰ꓿ ꓖꓳ ꓡꓱ ꓠꓬꓲ ꓣꓳ ꓐꓱ ꓢꓯꓼ ꓟꓬ ꓝꓸ ꓟꓶ ꓠꓹ ꓟ ꓪꓽ ꓒꓵꓽ ꓐꓶ ꓓꓳ ꓡꓰ ꓟ ꓔꓯ ꓣꓳ ꓘꓳ ꓣꓴ ꓟꓶ ꓡꓰ ꓝꓮꓲ ꓠꓬ ꓬꓲ ꓔꓯ ꓛꓳ ꓠꓹ ꓟ ꓥ ꓟꓲ ꓬꓰ ꓠ ꓗꓷ ꓡꓰꓳ꓿ ꓣꓳ ꓠꓬ ꓪꓴ-ꓢ ꓤ ꓠꓱ ꓒꓬꓱꓼ ꓡꓳ ꓐꓯ ꓡꓰ ꓦꓲ ꓟꓶ ꓖꓶ ꓫꓵ ꓣꓳ ꓟ ꓕꓳ ꓦꓲ ꓕꓱ ꓪ ꓐꓹ ꓐ ꓪꓴ-ꓢ ꓡꓰ ꓐꓹ ꓐ ꓘꓴ ꓐ ꓡ ꓝꓲˍ ꓟ ꓢꓲ ꓒꓽ ꓬꓰ-ꓢꓴ ꓐꓰ ꓕꓲ ꓪꓺꓼ ꓡꓯꓼ ꓪ ꓑꓯꓹ ꓟꓶ ꓢꓴ ꓒꓬꓱꓼ ꓡꓳ ꓐꓯˍ ꓡꓰ꓿ ꓡꓯꓼ ꓪ ꓑꓯꓹ ꓟꓶ ꓢꓴ ꓒꓬꓱꓼ ꓡꓳ ꓐꓯ ꓕꓯ ꓠꓬ ꓪꓴ-ꓢ ꓤ ꓢꓲ ꓒꓽ ꓬꓰ-ꓢꓴ ꓐꓰ ꓮꓽ ꓬꓲꓳ ꓐꓯ ꓐꓯ ꓠ ꓗꓪ ꓛꓲ ꓕꓲ ꓠꓯꓸ ꓛꓲ ꓣꓳ ꓔꓯ ꓙꓻ ꓡꓯꓽ ꓘꓳ ꓚꓱꓹ ꓪꓴ-ꓢ ꓠꓲ ꓫꓬꓹ ꓖꓶ ꓡꓳ ꓡꓰ꓿ ꓕꓱ ꓟ ꓔꓯ ꓮꓸ ꓫꓵ ꓟꓽ ꓥ ꓪ ꓡꓰ ꓟꓽ ꓒꓵꓽ ꓟꓽ ꓚ ꓖꓴ ꓝꓴꓲ ꓐꓯ ꓟ ꓔꓯ ꓠꓬ ꓮ ꓡꓲ ꓟ ꓠꓲꓹ ꓜꓳˍ ꓙꓳ ꓐꓯ꓿ ꓪꓴ-ꓢ ꓠꓲꓹ ꓜꓳˍ ꓐꓯ꓿ ꓖꓳ ꓐꓯ ꓣꓳ ꓝꓴꓲ ꓬꓰ ꓐꓯ ꓪꓴ-ꓢ ꓠꓲꓹ ꓜꓳ ꓡ ꓥꓳ ꓟ ꓕꓲ ꓧꓪꓹ ꓬꓲ ꓠꓬꓹ ꓢ ꓐꓯ꓿ ꓕꓽ ꓡꓱˍ ꓟ ꓕꓲ ꓘꓶꓸ ꓕꓲ ꓝꓴꓲ ꓥ ꓟꓶ ꓥꓳ ꓕꓲ ꓚꓱꓹ ꓟ ꓔꓯ ꓕꓽ ꓖꓼ ꓡꓰ ꓐꓱ ꓫꓵ꓿ ꓕꓱ ꓟ ꓠꓽ ꓟꓶꓽ ꓡꓰ ꓚꓱꓹ ꓢꓲ ꓗꓷ ꓡꓰ ꓟ ꓕꓱ ꓟ ꓪꓴꓸ ꓡꓰ ꓕꓽ ꓗꓷ ꓬꓲ ꓞꓲ ꓒꓵꓽ ꓡꓯꓽ ꓘꓳˍ ꓟ ꓪꓴ-ꓢ ꓠꓬ ꓣꓳ ꓔꓯ ꓮꓸ ꓓꓲꓽ ꓒꓵꓽˍ ꓟ ꓡꓯꓼ ꓫꓴ ꓖꓶ ꓡꓳ꓿ ꓣꓳ ꓥ ꓟꓲ ꓮꓸ ꓓꓲꓽ ꓒꓵꓽˍ ꓟ ꓥ ꓟ ꓡꓰ ꓐꓰ ꓞꓳ ꓙꓳ ꓡꓯ꓿ ꓬꓲ ꓔꓯ ꓛꓳ ꓗꓴꓸ ꓢꓴ ꓬꓲ ꓔꓯ ꓧꓪ ꓢꓴ ꓬꓰ ꓡꓯ꓿ ꓥꓪ ꓔꓯ ꓧꓪ ꓠꓬ ꓧꓪ ꓢꓴ ꓠꓲ ꓧꓪ ꓟꓶ ꓡꓰ ꓥꓳ ꓐꓯˍ ꓕꓯ ꓧꓪ ꓟꓶ ꓡꓰ ꓟ ꓡꓰ ꓟꓽ ꓞꓲ ꓠꓴ ꓪꓽ ꓔꓯ ꓢꓯꓼ ꓖꓶ ꓢꓲ ꓠꓲ ꓠꓴ ꓪꓽ ꓠꓬ ꓪꓴ-ꓢ ꓠꓲꓹ ꓡꓶꓽ ꓠꓯꓸꓼ ꓗꓪ ꓬꓲꓻ ꓐ ꓡ ꓝꓲˍ ꓟ ꓪꓴ-ꓢ ꓬꓲ ꓦ ꓣꓱꓽ ꓠꓯꓸꓼ ꓗꓪ ꓡ ꓔꓬ ꓡ ꓥ ꓐꓯˍ ꓕꓲ ꓕꓱ ꓟ ꓔꓯ ꓢꓲ ꓧꓪ ꓡꓰ ꓠꓯ ꓥꓪ ꓠꓬ ꓢꓲ ꓒꓽ ꓬꓰ-ꓢꓴ ꓔꓯ ꓖꓼ ꓢꓴ ꓛꓳ ꓢꓴ ꓥ ꓐꓯ ꓕꓯ ꓠꓬ ꓬꓲ ꓛꓳ ꓬꓲ ꓔꓯ ꓛꓳ ꓢꓴ ꓥꓳ ꓐꓯ ꓠꓬ ꓬꓲ ꓔꓯ ꓛꓳ ꓢꓴ ꓡꓰ ꓐꓰ ꓬꓰ ꓡꓯ ꓟꓴ ꓗꓹ ꓔꓯ ꓬꓲ ꓢꓲꓽ ꓫꓬ ꓟ ꓡꓰ ꓐꓰ ꓣꓳ ꓥ ꓟꓲ ꓢꓲꓽ ꓫꓬ ꓠꓹ ꓟ ꓬꓲ ꓚꓱꓹ ꓧꓪ ꓡꓯ ꓟꓴ ꓔꓯ ꓖꓳ ꓡꓱ ꓐꓯ ꓕꓲ ꓟꓲ ꓟ ꓮꓽ ꓙꓵ ꓒꓬꓱꓼ ꓡ ꓠꓹ ꓟ ꓐꓱ ꓠꓬ ꓠꓵꓻ ꓠꓲꓹ ꓕꓲ ꓟꓽ ꓙꓳ ꓥꓳ ꓐꓯ ꓠꓬ ꓬꓲ ꓖꓳ ꓗꓷ ꓡꓰ ꓠꓳ ꓫꓵꓽ ꓗꓷ ꓕꓲ ꓚꓱꓹ ꓙꓳ ꓢꓲ ꓐꓽ ꓕꓲ ꓘꓳ ꓡꓱ ꓕꓲ ꓕꓳ ꓶ 13 ꓕꓲ ꓗꓪ ꓣꓳ ꓡꓳꓸ ꓠꓬꓲ ꓥꓳ ꓐꓯ ꓠꓬ ꓠꓵꓻ ꓠꓲꓹ ꓕꓲ ꓟ ꓡꓰ ꓒꓵꓽ ꓫꓵꓽ ꓠꓬ ꓕꓲ ꓟ ꓡꓰ ꓬꓹ ꓚꓵ ꓫꓵꓽ ꓠꓬ ꓮ ꓟꓬ ꓟꓽ ꓙꓳ ꓐꓷˍ ꓥ꓿ ꓮ ꓡꓲ ꓥ ꓐꓯ ꓠꓴ ꓮ ꓠꓬ ꓙꓵꓻ ꓠꓲ ꓪꓴ-ꓢ ꓡꓯꓼ ꓫꓴ ꓮ ꓠꓬ ꓙꓵꓻ ꓫꓵꓽ ꓠꓴ ꓟꓶ ꓦ ꓔꓬ ꓐꓯ ꓡꓰ ꓠꓲ ꓟꓷꓽ ꓠꓷꓹ ꓝꓸ ꓗꓴꓸ ꓢꓴ ꓙꓴꓽ ꓮ ꓫꓬꓹ ꓫꓵꓽ ꓥꓳꓽ ꓫꓵꓽ ꓫꓸ ꓕꓱ ꓗꓴꓸ ꓢꓴ ꓮꓸ ꓫꓵꓽ ꓥ ꓡꓰ ꓥ꓿ ꓫꓱꓸ ꓤ ꓠꓲꓹ ꓗꓪ ꓣꓱꓽ ꓙ ꓡꓯꓽ ꓘꓳ ꓟ ꓥꓳ ꓙꓳ ꓐꓯ ꓮꓸ ꓫꓵꓽ ꓥ ꓡꓰ ꓥ꓿ ꓖꓳ ꓡꓱ ꓥ ꓟꓲ ꓠꓵꓻ ꓠꓲꓹ ꓟꓽ ꓙꓳ ꓥꓳ ꓐꓯ ꓬꓲ ꓖꓳꓽ ꓥ ꓐꓯˍ ꓟ ꓬꓲ ꓖꓳ ꓗꓷ ꓡꓰ ꓐꓯˍ ꓟ ꓳꓸ ꓟ ꓔꓯ ꓬꓲ ꓐꓶ ꓔ ꓠꓹ ꓟ ꓕꓲ ꓘꓶꓽ ꓟ ꓮꓸ ꓫꓵ ꓙꓳˍ꓿ ꓢꓲ ꓒꓽ ꓬꓰ-ꓢꓴ ꓖꓼ ꓙꓰ ꓗꓪ ꓟꓳꓻ ꓡꓯꓽ ꓘꓳ ꓕꓲ ꓠꓬꓲ ꓗꓪ ꓢꓲ ꓒꓽꓳ ꓢꓲ ꓒꓽꓳ ꓥꓪ ꓠꓴ ꓐꓯ ꓢꓴ ꓮꓽ ꓙꓵ ꓠꓬ ꓟꓴꓽ ꓗꓪ ꓓꓰꓽ ꓪ ꓟ ꓟꓽ ꓥ ꓐꓯˍ ꓟ ꓕꓱ ꓮ ꓡꓲ ꓐꓯ ꓠꓬ ꓪ ꓔꓯ ꓖꓳ ꓜꓲ ꓟ ꓒꓳꓹ ꓡ ꓟ ꓮ ꓐꓶ ꓢꓴ ꓒꓽ ꓠꓴ ꓟꓲ ꓗꓪ ꓙꓳ ꓖꓶ ꓠꓲꓽ ꓖꓶ ꓖꓼ ꓓꓳ ꓠꓬꓲ ꓡꓯ ꓥꓪ ꓠꓴ ꓠꓻ ꓖꓶ ꓫꓬꓹ ꓖꓶ ꓠꓬꓲ ꓡꓯ ꓐꓯ ꓢꓲ ꓒꓽ ꓬꓰ-ꓢꓴ ꓗꓪ ꓒꓳꓹ ꓖꓶ ꓡ ꓟ ꓗꓸ ꓙꓳ ꓙ ꓟꓶ ꓫꓵꓽ ꓕꓲ ꓘꓶꓽ ꓒꓳꓹ ꓡ꓿ ꓥꓪ ꓠꓴ ꓔꓯ ꓟꓽ ꓢꓷꓸ ꓠꓬꓲ ꓮ ꓕꓯ ꓡꓰ ꓟꓽ ꓢꓷꓸ ꓠꓬꓲ ꓐꓱ ꓫꓵꓽ ꓕꓲ ꓘꓶꓽ ꓬꓲ ꓟꓸ ꓟꓲ ꓓꓳ ꓮ ꓗꓪ ꓥꓪ ꓗꓪ ꓐꓰ ꓓꓳ ꓬꓰ ꓥꓪ ꓠꓴ ꓔꓯ ꓟꓽ ꓢꓷꓸ ꓐꓯ ꓢꓲ ꓗꓪ ꓠꓴ ꓫꓵꓸ ꓟ ꓗꓪ ꓖꓼ ꓓꓳ ꓩꓴ ꓗꓷ ꓐꓯˍ ꓟ ꓔꓯ ꓮ ꓡꓲ ꓗꓷ ꓡꓰ ꓠꓹ ꓥ ꓪꓴ-ꓢ ꓟꓲꓽ ꓡꓲ ꓬꓰ ꓠꓬꓹ ꓐꓯ ꓢꓴ ꓜꓴ ꓟ ꓕꓱ ꓡꓱ ꓗꓷ ꓡꓰ ꓠꓹ ꓟ ꓮꓸ ꓫꓵ ꓕꓲ ꓟ ꓥ ꓢꓷ ꓟꓷꓽ ꓠꓷꓹ ꓠꓽ ꓐꓯ ꓗꓴ ꓬꓰ ꓟ ꓗꓪ ꓖꓶ ꓥ ꓥ ꓪ ꓡꓰ ꓬꓰ ꓗꓹ ꓬꓰ ꓗꓴ ꓔ ꓕꓱ ꓪꓴꓸ ꓡꓰ ꓖꓶ ꓠꓲꓹ ꓟ ꓗꓪ ꓚꓳ ꓠꓱ ꓓꓰ ꓗꓪ ꓚꓳ ꓪꓴ-ꓢ ꓔꓯ ꓙꓳ ꓢꓲ ꓠꓲ ꓪꓴ-ꓢ ꓤ ꓠꓱ ꓥ ꓢꓴ ꓡꓲ ꓐꓰ ꓟꓽ ꓥ ꓥ ꓪꓴ-ꓢ ꓔꓯ ꓟꓽ ꓣꓱꓸ ꓔꓬ ꓫꓵꓽ ꓬꓲ ꓔꓯ ꓙꓻ ꓡꓯꓽ ꓘꓳ ꓟ ꓬꓲ ꓟꓽ ꓙꓳ꓾ ꓬꓲ ꓔꓯ ꓓꓰꓽ ꓟ ꓬꓲ ꓟꓽ ꓙꓳ꓿ ꓣꓳ ꓬꓲ ꓮꓸ ꓫꓵ ꓕꓲ ꓟ ꓬꓰ ꓖꓶ ꓬꓲ ꓔꓯ ꓧꓶꓸ ꓕꓯ ꓠ ꓠꓬꓲ ꓢꓲ ꓢꓲ ꓒꓽ ꓕꓲ ꓟ ꓥ ꓠꓲꓹ ꓟꓲ ꓡꓰ ꓥ ꓔꓯ ꓮꓸ ꓫꓵ ꓬꓲ ꓝꓲ ꓠ ꓙꓳ꓿ ꓐꓯ ꓫꓵꓽ ꓗꓪ ꓣꓳ ꓠ ꓠꓹ ꓠꓬꓲ ꓪꓯꓼ꓾ ꓠ ꓠꓬꓲ ꓠꓬꓲ ꓪꓯꓼ꓾ ꓠ ꓠꓬꓲ ꓗꓷ ꓠꓬ ꓠ ꓠꓹ ꓗꓷ ꓪꓯꓼ꓾ ꓠ ꓠꓹ ꓗꓷ ꓠꓬ ꓠ ꓠꓹ ꓟꓶ ꓟ ꓐꓯ ꓕꓲ ꓡꓰ ꓛꓳ ꓠꓹ ꓟ ꓗꓷ ꓢꓯꓼ ꓕꓵꓼ ꓗꓷ ꓪꓯꓼ꓿ ꓕꓲ ꓡꓰ ꓮꓽ ꓫꓵ ꓖꓶ ꓟꓽ ꓙꓳ ꓐꓯ ꓠꓬ ꓠꓴ ꓢꓲ ꓒꓽ ꓬꓰ-ꓢꓴ ꓔꓯ ꓠꓴ ꓚꓵ ꓚꓵ ꓢꓷꓸ ꓔꓬ ꓥ ꓢꓷꓸ꓾ ꓚꓵ ꓚꓵ ꓢꓷꓸ ꓡꓰ ꓥ ꓢꓷꓸ꓿ ꓬꓲ ꓔꓯ ꓢꓷꓸ ꓡꓰ ꓠꓹ ꓟ ꓙꓻ ꓡꓯꓽ ꓘꓳ ꓚꓱꓹ ꓕꓲ ꓟꓽ ꓘꓶꓻ ꓬꓰ ꓚꓬ꓿ ꓖꓳ ꓡꓱ ꓠꓬꓲ ꓪꓴ-ꓢ ꓠꓵꓻ ꓠꓲꓹ ꓕꓲ ꓟ ꓠꓬ ꓢꓲꓽ ꓫꓬ ꓕꓳ ꓪ ꓠꓵꓻ ꓠꓲꓹ ꓠꓵꓻ ꓠꓲꓹ ꓐꓯ ꓟ ꓬꓲ ꓓꓽ ꓟ ꓝꓲꓽ ꓧꓳꓹ ꓫꓵꓽ ꓟꓽ ꓫꓱꓸ ꓡꓯꓽ ꓘꓳ ꓫꓵꓽ ꓢ ꓘꓶꓽ ꓙꓳ ꓐꓷˍ꓿ ꓟꓽ ꓢꓲꓽ ꓟꓽ ꓫꓬ ꓟ ꓠꓵꓻ ꓠꓲꓹ ꓐꓱ ꓫꓵꓽ ꓕꓲ ꓫꓵꓽ ꓙꓳˍ ꓥ ꓞꓳ ꓤ ꓗꓳ ꓡꓳ ꓗꓪ꓿ ꓳꓸ ꓟ ꓔꓯ ꓖꓶ ꓠꓵꓻ ꓠꓲꓹ ꓐꓯ ꓚꓬꓹ ꓦꓲ ꓕꓲ ꓥ ꓠꓬ ꓬꓲꓼ ꓤ ꓠꓬꓲ ꓤ ꓐꓴ ꓗꓳ ꓡꓳ ꓗꓪ ꓟ ꓠꓵꓻ ꓠꓲꓹ ꓮ ꓥꓪ ꓠꓬꓲ ꓤ ꓥꓳ ꓫꓬ ꓠꓲ ꓐꓯ ꓢꓲ ꓠꓵꓻ ꓠꓲꓹ ꓮ ꓕꓲ ꓡꓰ ꓟꓳꓸ ꓖꓶ ꓡꓯꓽ ꓘꓳ ꓟ ꓖꓶ ꓕꓱ ꓟ ꓖꓶ ꓟꓽ ꓙꓵꓹ ꓫꓬ ꓟ ꓥ ꓙꓵꓻ ꓥꓳ꓿ ꓖꓳ ꓡꓱ ꓥ ꓟꓲ ꓟꓽ ꓓ ꓬꓹ ꓚꓬ ꓕꓲ ꓟ ꓟ ꓬꓹ ꓫꓵ ꓠꓵꓻ ꓠꓲꓹ ꓥ ꓐꓷˍ꓾ ꓪꓴ-ꓢ ꓠꓵꓻ ꓠꓲꓹ ꓮꓽ ꓖ ꓑꓯ ꓠꓵꓻ ꓠꓲꓹ ꓕꓲ ꓟ ꓥ ꓐꓷˍ꓿ ꓢꓲ ꓒꓽ ꓬꓰ-ꓢꓴ ꓠꓲ ꓝꓲ ꓓꓴ ꓒꓲ-ꓕꓱ ꓔꓯ ꓖꓶ ꓢ ꓫꓵꓽ ꓢ ꓧꓪꓸ ꓠ ꓠꓬꓲ ꓟ ꓫꓵꓽ ꓠ ꓠꓬꓲ ꓕꓲ ꓢ ꓘꓶꓽ ꓟ ꓗꓪ ꓮꓽ ꓡ ꓒ ꓕꓲ ꓒ ꓕꓲ ꓟ ꓔꓯ ꓛꓳ ꓪ ꓡꓯꓼ ꓔꓲ ꓙꓳˍ ꓥ꓿ ꓒꓲ-ꓕꓱ ꓠꓴ ꓥꓪ ꓔꓯ ꓠꓲꓹ ꓠꓵˍ ꓡ ꓕꓲ ꓘꓶꓽ ꓐꓴ꓿ ꓠꓬꓲ ꓘꓶꓽ ꓕꓲ ꓘꓶꓽ ꓬꓲꓼ ꓤ ꓠꓬꓲ ꓤ ꓕꓲ ꓡꓰ ꓕꓲ ꓙꓶꓻ ꓟ ꓗꓪ ꓖꓶ ꓠꓲꓹ ꓠꓵˍ ꓡ ꓐꓯ ꓫꓵꓽ ꓕꓲ ꓘꓶꓽ ꓠ ꓠꓬꓲ ꓗꓷ ꓐꓷ꓿ ꓳ ꓘꓶꓽ ꓟ ꓜꓲꓽ ꓢꓲ ꓠꓲ ꓬꓲ ꓟꓶ ꓕꓲ ꓘꓶꓽ ꓟ ꓠꓬ ꓮꓽ ꓖꓶ ꓑꓯ ꓠꓵ ꓠꓲꓹ ꓗꓪ ꓐꓰ ꓠꓴ ꓥꓪ ꓔꓯ ꓠꓲꓹ ꓠꓵˍ ꓡ ꓐꓯ ꓪ ꓡꓰ ꓕꓲ ꓘꓶꓽ ꓠ ꓠꓬꓲ ꓫꓵꓽ ꓙꓳ ꓐꓷˍ ꓕꓲ ꓪꓴ-ꓢ ꓠꓵ ꓠꓲꓹ ꓠꓵ ꓠꓯꓸꓼ ꓗꓪ ꓙꓳˍ ꓐꓯ ꓫꓵꓽ ꓥ ꓐꓷˍ ꓣꓳ ꓡꓰ ꓠꓵ ꓠꓲꓹ ꓮ ꓡꓲ ꓕꓲ ꓫꓵꓽ ꓟ ꓣꓱꓽ ꓔꓬ ꓥ ꓢꓲ ꓪꓴ-ꓢ ꓠꓵ ꓠꓲꓹ ꓕꓱ ꓟ ꓠꓬ 1 ꓘꓳ-ꓡꓲ-ꓕꓴ ꓕꓳ ꓶ 13 ꓕꓱ ꓪ ꓠꓹ ꓕꓯ ꓠꓬ ꓞꓳ ꓔꓯ ꓮꓽ ꓔꓳ ꓔꓳ ꓟꓽ ꓧ ꓟ ꓚꓳ ꓬꓲ ꓟꓽ ꓓꓶꓽ ꓐꓯ ꓙꓲˍ ꓟ ꓡꓰ ꓬꓰˍ ꓐꓯ ꓫꓵꓽ ꓥ꓿ ꓬꓲ ꓠꓹ ꓠꓯ ꓕꓱ ꓗꓪ ꓬꓲ ꓩꓴ ꓡ ꓠꓲ ꓥꓪ ꓠꓬ ꓞꓳ ꓤ ꓥꓳ ꓫꓵꓽ ꓥꓳ ꓙꓰˍ ꓐꓰ ꓟꓴꓽ ꓗꓪ ꓝꓲ ꓓꓴ ꓥꓳ ꓫꓸ ꓕꓱ ꓗꓴˍ ꓟꓲ ꓠꓵ ꓠꓲꓹ ꓟꓽ ꓙꓳ ꓕꓯ ꓠꓽ ꓟꓶ ꓓꓴ ꓙꓵꓽ ꓑꓬꓹ ꓥ ꓠꓬ ꓑꓬꓹ ꓑꓬꓹ ꓞꓳꓽˍ ꓐꓰ ꓕꓲ ꓡꓰˍ ꓥꓳ꓿ ꓮꓽ ꓔꓳ ꓬꓲ ꓢꓯꓼ ꓟꓶ ꓔꓬ ꓕꓲ ꓖꓼ ꓬꓲ ꓟꓸ ꓟꓲ ꓟꓽ ꓙꓳ ꓙꓳ ꓗꓷ ꓡꓰ ꓐꓯˍ ꓟ ꓥꓳ ꓥ꓿ ꓮꓸ ꓫꓵ ꓙꓲ ꓖꓴ ꓟꓽ ꓙꓳ꓿ ꓥꓪ ꓠꓬ ꓟꓷꓽ ꓠꓷꓹ ꓝꓸ ꓗꓴˍ ꓟ ꓡꓯꓼ ꓫꓴ ꓙꓳ ꓢꓲ ꓚꓵ ꓘꓶꓽ ꓮꓽ ꓙꓵˍ ꓐꓰ ꓢꓷꓸ ꓠꓲꓹ ꓮꓽ ꓙꓵ ꓙꓽ ꓜꓲˍ ꓟꓲ ꓝꓮꓲ ꓪꓽ ꓚꓲ ꓔꓯ ꓙꓵꓻ ꓙꓲ ꓝꓲ ꓠꓹ ꓟ ꓙꓵꓻ ꓠꓲꓹ ꓙꓳˍ ꓥ ꓟꓲ ꓠꓵ ꓠꓲꓹ ꓟꓽ ꓙꓳ ꓕꓯ ꓠꓽ ꓮꓸ ꓫꓵ ꓟꓽ ꓥ꓿ ꓝꓮꓲ ꓠꓬ ꓥꓪ ꓙꓳˍ ꓟ ꓮꓽ ꓙꓵ ꓞꓳ ꓫꓸ ꓔꓯ ꓖꓶ ꓢꓲ ꓥꓪ ꓗꓳ ꓓꓱ ꓔꓯ ꓛꓴ ꓗꓷ ꓠꓹ ꓟ ꓡꓯꓼ ꓙꓱ ꓗꓷ ꓥ ꓟꓲ ꓠꓵ ꓠꓲꓹ ꓟꓽ ꓙꓳ ꓕꓯ ꓠꓽ ꓥꓪ ꓐꓱ ꓶ ꓮꓸ ꓫꓵ ꓙꓲ ꓖꓴ ꓟꓽ ꓙꓳ ꓐꓯ꓿ ꓕꓲ ꓡꓰ ꓕꓲ ꓡꓰ ꓙꓳ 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 13 ꓕꓱ ꓟ ꓮꓽ ꓙꓵ ꓠꓬꓲ ꓠꓬꓲ ꓛꓳ ꓥ꓿ ꓠꓵ ꓠꓲꓹ ꓕꓱ ꓟ ꓠꓬ ꓮꓸ ꓫꓵ ꓕꓯ ꓢꓲ ꓖꓶ ꓒꓵꓽ ꓡꓱ ꓫꓵ ꓕꓲ ꓟ ꓙꓳ ꓐꓷˍ ꓥ꓿ ꓪꓴꓸ ꓕꓯ ꓢꓲ ꓣꓳ-ꓟ ꓕꓳ ꓶ 13 ꓕꓱ ꓗꓪ ꓔꓯ ꓥꓳ ꓔꓯ ꓕꓲ ꓘꓶꓽ ꓣꓱꓽ ꓔꓯ ꓐꓯ ꓖꓶ ꓡ꓿ ꓙꓵꓽ ꓗ ꓔꓯ ꓐꓲ ꓡꓰ ꓝꓲˍ ꓟ ꓕꓱ ꓠꓵ ꓠꓲꓹ ꓕꓱ ꓟ ꓥ ꓐꓯ ꓫꓵ ꓕꓲ ꓘꓶꓽ ꓙꓳˍ ꓬꓲ ꓔꓯ ꓠꓵ ꓙꓵꓽ ꓗ ꓔꓯ ꓐꓲ ꓡꓰ ꓝꓲ ꓠꓹ ꓟ ꓠꓵ ꓠꓲꓹ ꓟꓽ ꓙꓳ ꓥꓳ ꓐꓯ ꓠꓬ ꓢꓲ ꓒꓽ ꓬꓰ-ꓢꓴ ꓡꓰ ꓮꓸ ꓫꓵ ꓜꓲꓽ ꓢꓲ ꓠꓲ ꓣꓳ ꓐꓱ ꓫꓵꓽ ꓙ ꓡ ꓪ꓿ ꓠꓵ ꓠꓲꓹ ꓗꓪ ꓚꓳ ꓟꓽ ꓥ ꓡ꓿ ꓬꓲ ꓠꓬ ꓙꓵꓽ ꓗ ꓔꓯ ꓐꓲ ꓡꓰ ꓠꓹ ꓟ ꓮꓽ ꓙꓵ ꓠꓵ ꓠꓲꓹ ꓗꓪ ꓐꓰ ꓐꓲ ꓡꓰ ꓝꓲꓳ꓿ ꓣꓳ ꓥ ꓟꓲ ꓖꓳ ꓟ ꓗꓪ ꓬꓲ ꓜꓲ ꓠꓽ ꓠꓽ ꓗꓴ ꓢꓲ ꓠꓲ ꓧꓪ ꓗꓴ ꓢꓲ ꓠꓲ ꓢꓯꓼ ꓕꓵꓼ ꓓꓴ ꓬꓰ ꓡꓯ ꓐꓯ ꓓꓴ ꓟ ꓢꓯꓼ ꓖꓶ ꓠꓲꓹ ꓫꓵˍ ꓟ ꓕꓲ ꓘꓶꓽ ꓙꓳˍ ꓥ ꓕꓱ ꓗꓪ ꓮ ꓡꓲ ꓠꓬꓲ ꓛꓳ ꓒꓯꓹ ꓐꓴ 1 ꓬꓳ-ꓦ ꓕꓳ ꓶ 4 ꓕꓱ 7 ꓝꓲꓸ ꓐꓰ 8 ꓝꓲꓸ ꓗꓪ ꓶ ꓣꓱꓽ ꓔꓯ ꓐꓯ ꓖꓶ ꓡ ꓥ꓿ ꓬꓲ ꓩꓴ ꓡ ꓠꓲ ꓕꓱ ꓗꓪ 1 ꓬꓳ-ꓦ ꓕꓳ ꓶ ꓥ 4 ꓕꓱ 7 ꓝꓲꓸ ꓐꓰ 8 ꓝꓲꓸ ꓗꓪ ꓮꓽ ꓙꓵ ꓢꓴ ꓠꓬꓲ ꓝꓳꓸ ꓐꓷˍ ꓥꓳ ꓕꓲ ꓘꓶꓽ ꓟ ꓖꓶ ꓥ꓿ 4 ꓕꓱ 7 ꓝꓲꓸ ꓐꓰ 8 ꓝꓲꓸ ꓗꓪ ꓕꓲ ꓡꓰ ꓐꓯ ꓠꓲꓹ ꓠꓵ ꓢꓴ ꓐꓴ ꓧꓪ ꓦ ꓥꓳ ꓐꓯ ꓮꓽ ꓙꓵ ꓢꓴ ꓕꓲ ꓡꓰ ꓵ ꓡꓰ ꓥ꓿ ꓧꓪ ꓦ ꓢꓴ ꓐꓴ ꓕꓲ ꓮꓽ ꓙꓽ ꓤ ꓵ ꓢꓲ ꓠꓲ ꓥ ꓡꓯ꓿ ꓠꓲꓹ ꓠꓵ ꓢꓴ ꓐꓴꓳ꓾ ꓣꓳ ꓠꓬ ꓕꓲ ꓣꓳ ꓕꓳ ꓕꓲ ꓣꓳ ꓠꓲꓹ ꓠꓵ ꓡꓯꓽ ꓘꓳ ꓠꓯꓹ ꓡꓳ꓿ ꓮ ꓡꓲꓳ ꓐꓯ ꓠꓬ ꓠꓵ ꓠꓲꓹ ꓠꓽ ꓪꓴ-ꓢ ꓗꓪ ꓐꓰ ꓡ ꓟ ꓥ ꓡꓳ꓿ ꓠꓲꓹ ꓠꓵ ꓢꓴ ꓮꓽ ꓟ ꓥ ꓟꓲ ꓪꓴ-ꓢ ꓡꓰ ꓦꓵꓻ ꓔ ꓟ ꓥ ꓢꓲ ꓪꓴ-ꓢ ꓔꓯ ꓢꓷꓸˍ ꓡꓳ꓿ ꓪꓴ-ꓢ ꓠꓬ ꓠꓵ ꓠꓲꓹ ꓥ ꓠꓬꓲ ꓟꓽ ꓠꓲꓹ ꓠꓵ ꓢꓴ ꓠꓽ ꓪꓴ-ꓢ ꓔꓯ ꓟꓽ ꓢꓷꓸ ꓐꓯˍ ꓟ ꓔꓱ꓿ ꓮ ꓠꓯ ꓠꓵ ꓠꓲꓹ ꓟꓽ ꓙꓳ ꓐꓯ ꓪꓴ-ꓢ ꓔꓯ ꓢꓷꓸ ꓟꓽ ꓠꓺ ꓫꓵ ꓕꓲ ꓘꓶꓽ ꓐꓯˍ ꓟ ꓔꓱ ꓗꓪ ꓮꓸ ꓓꓲꓽ ꓬꓰ ꓚꓵ ꓫꓵꓽ ꓕꓲ ꓟ ꓔꓯ ꓥ ꓐꓷˍ꓿ ꓮ ꓡꓲ ꓛꓳꓽ ꓒꓯꓹ ꓐꓴ ꓪꓴ-ꓢ ꓠꓵ ꓠꓲꓹ ꓔꓯ ꓣꓳ ꓧꓶꓸ ꓕꓯ ꓟꓽ ꓘꓳ ꓣꓴ ꓦ ꓥꓳ ꓐꓯ ꓠꓬ ꓢꓴ ꓔ ꓖꓶ ꓔꓴ ꓙꓳ ꓡ꓿ ꓣꓳ ꓡꓳ ꓗꓷ ꓟ ꓗꓪ ꓮꓸ ꓙꓰ ꓟ ꓟꓽ ꓧꓳꓸ ꓗꓷ ꓦ ꓥꓳ ꓐꓯ ꓠꓬ ꓢꓴ ꓔꓯ ꓖꓶ ꓓꓳ ꓠꓯꓼ ꓟꓽ ꓠ꓿ ꓕꓲ ꓟ ꓬꓲ ꓖꓳꓽ ꓐꓯ ꓢꓴ ꓔꓯ ꓖꓶ ꓖꓳꓽ ꓕꓲ ꓡꓰ ꓟꓳꓸ ꓩꓴ ꓟꓽ ꓓꓰꓽ ꓥꓳ ꓡꓰ꓿ ꓢꓴ ꓔꓯ ꓖꓶ ꓮꓸ ꓙꓰ ꓓꓳ ꓪ ꓝꓲ ꓐꓯ ꓮꓸ ꓙꓰ ꓗꓷ ꓢꓴ ꓔꓯ ꓡꓰ ꓟꓳꓸ ꓠ ꓔ ꓐꓯ ꓫꓵ꓿ ꓢꓴ ꓠꓵ ꓠꓲꓹ ꓢꓴ ꓔꓯ ꓠꓵ ꓠꓲꓹ ꓥꓪ ꓟꓳꓸ ꓖꓶ ꓐꓯ ꓥꓪ ꓠꓵ ꓠꓲꓹ ꓔꓴ ꓗꓪ ꓧꓳꓸ ꓗꓷ ꓢꓲ ꓠꓲ ꓠꓵ ꓠꓲꓹ ꓟꓳꓸ ꓖꓶ ꓠ ꓗꓷ ꓣꓳ ꓫꓵ꓿ ꓥꓪ ꓠꓯꓸꓼ ꓗꓪ ꓡꓰ ꓟꓽ ꓙꓳ ꓢꓲ ꓢꓴ ꓔꓯ ꓮꓸ ꓫꓵ ꓖꓴ ꓐꓯ ꓕꓱ ꓡꓱ ꓐꓯ ꓕꓲ ꓫꓵ ꓟ ꓥꓳ꓿ ꓮ ꓠꓬꓲ ꓪꓴ-ꓢ ꓠꓵ ꓠꓲꓹ ꓕꓲ ꓟ ꓔꓯ ꓣꓳ ꓒ ꓐꓲ ꓧꓪ ꓟꓶ ꓠꓹ ꓟ ꓧꓪ ꓟꓲ ꓧꓪ ꓡꓯ꓿ ꓢꓲ ꓒꓽ ꓬꓰ-ꓢꓴ ꓔꓯ ꓢꓷꓸ ꓡꓰ ꓠꓹ ꓟ ꓣꓳ ꓢꓯꓼ ꓕꓵꓼ ꓡꓯ ꓧꓪ ꓡꓯ ꓬꓲ ꓔꓯ ꓥꓪ ꓔꓯ ꓧꓪ ꓢꓴ ꓠꓬꓲ ꓧꓪ ꓟꓶ ꓥꓳ ꓐꓯ ꓕꓲ꓿ ꓮ ꓠꓬꓲ ꓛꓳꓽ ꓒꓯꓹ ꓐꓴ ꓟꓲ ꓠꓯ ꓢꓲ ꓒꓽ ꓐꓴ ꓠꓽ ꓬꓲ ꓪꓽ ꓚꓲ ꓛꓬ ꓚꓴꓽ ꓬꓰ ꓬꓲ ꓪꓽ ꓠꓲꓹ ꓦꓯꓸ ꓚꓱꓹ ꓕꓲ ꓫꓵꓽ ꓔꓯ ꓡꓰ ꓖꓼ ꓢꓲ ꓠꓲ ꓢꓴ ꓔꓯ ꓠꓬꓲꓸ ꓜꓲ ꓠ ꓠꓬꓲꓸ ꓜꓲ ꓬꓰ ꓗꓳ ꓐꓯ ꓟ ꓮꓽ ꓢꓳꓸ ꓣꓳ ꓟꓳꓻ ꓗꓷ ꓔꓲ ꓣꓳ ꓠꓽ ꓕꓲ ꓫꓵꓽ ꓬꓰ ꓢꓴ ꓬꓰ ꓟꓽ ꓥ ꓡꓰ ꓕꓲ ꓟ ꓛꓳꓽ ꓕꓲ ꓟ ꓠꓲꓹ ꓠꓵ ꓡꓯꓽ ꓘꓳ ꓢꓲ ꓐꓯ ꓡꓰ ꓢꓲ ꓒꓽ ꓬꓰ-ꓢꓴ ꓠꓲ ꓐꓯ ꓕꓲ ꓛꓱꓽ ꓓꓶꓽ ꓡ ꓕꓲ ꓛꓱꓽ ꓡꓰ ꓘꓳ ꓢꓲ ꓐꓯ ꓕꓲ ꓣꓳ ꓛꓴꓽ ꓙꓳ ꓢꓴ ꓔꓯ ꓡꓰ ꓠꓲꓹ ꓠꓵ ꓐꓯ ꓬꓲ ꓪꓽ ꓐꓱ ꓪꓽ ꓘꓴ ꓙ ꓡꓰ ꓐꓯ ꓪꓽ ꓛꓴꓽ ꓕꓽ ꓚꓱꓹ ꓐꓯ ꓟ ꓪꓽ ꓛꓴꓽ ꓚꓱꓹ ꓢꓴ ꓠꓬ ꓡꓰ ꓟ ꓥ ꓐꓯ ꓪꓴ-ꓢ ꓥ ꓡꓳ ꓐꓯ꓿ ꓮ ꓐꓯ ꓣꓳ ꓠꓲ ꓪꓽ ꓛꓴꓽ ꓚꓱꓹ ꓠꓽ ꓟ ꓬꓲ ꓐꓯ ꓪꓴ-ꓢ ꓬꓲ ꓟꓲꓽ ꓟ ꓣꓳ ꓠꓲ ꓦꓴ ꓗꓷ ꓫꓵꓽ ꓟꓽ ꓥ꓿ ꓮ ꓐꓯ ꓝꓮꓲ ꓣꓳ ꓔꓯ ꓖꓶ ꓪꓽ ꓛꓴꓽ ꓚꓱꓹ ꓓꓳ ꓬꓲ ꓔꓱꓹ ꓓꓳ ꓡ ꓥꓳ ꓓꓴ ꓗꓪ ꓮꓸ ꓫꓵ ꓙꓲ ꓖꓴ ꓙꓳ ꓐꓯ ꓫꓵ ꓟ ꓪꓽ ꓛꓴꓽ ꓚꓱꓹ ꓥꓳ ꓟ ꓕꓽ ꓬꓰ ꓡ ꓠꓵ ꓠꓲꓹ ꓙ ꓗꓴ ꓪ ꓫꓱ ꓢꓴ ꓔꓯ ꓫꓱꓸ ꓤ ꓡꓯꓽ ꓘꓳ ꓟ ꓠꓲꓹ ꓠꓵ ꓡꓯꓽ ꓘꓳ ꓟ ꓣꓱꓽ ꓙ ꓡꓯꓽ ꓘꓳ ꓟ ꓕꓲ ꓫꓵꓽ ꓗꓪ ꓢꓯꓼ ꓕꓵꓼ ꓡꓯ꓿ ꓕꓲ ꓟ ꓛꓳꓽ ꓕꓲ ꓟ ꓕꓱ ꓡꓰ ꓠꓵ ꓠꓲꓹ ꓙ ꓗꓴ ꓗꓪ ꓫꓱꓽ ꓬꓰ ꓡꓯ ꓐꓯ ꓓꓴ ꓟ ꓥ꓿ ꓠꓬꓲ ꓟꓲ ꓣꓳ ꓟꓲ ꓠꓯ ꓚꓱꓹ ꓗꓪ ꓠꓬꓲ ꓠꓹ ꓗꓷꓳ꓿ ꓪꓴ-ꓢ ꓙ ꓖꓴ ꓗꓪ ꓣꓳ ꓔꓲ ꓤ ꓛꓳꓽ ꓠꓬꓲ ꓗꓷꓳ꓿ ꓟꓽ ꓓ ꓬꓰ ꓚꓬ ꓟ ꓮ ꓡꓲ ꓕꓲ ꓘꓶꓽ ꓟ ꓥ ꓐꓷˍ꓾ ꓠꓵꓻ ꓠꓲꓹ ꓥ ꓐꓷ꓿ ꓟꓳ ꓮ ꓡꓲ ꓟ ꓠꓵꓻ ꓠꓲꓹ꓾ ꓪꓴ-ꓢ ꓠꓵꓻ ꓠꓲꓹ ꓗꓷ ꓐꓯ ꓪꓴ-ꓢ ꓠꓵꓻ ꓠꓲꓹ ꓣꓳ ꓠꓯꓸꓼ ꓗꓪ ꓙꓳˍ ꓕꓯ ꓠꓬ ꓢꓴ ꓔꓯ ꓥ ꓟꓲ ꓠꓲꓹ ꓠꓵ ꓐ ꓡ꓿ ꓮ ꓠꓯꓹ ꓟꓽ ꓗ ꓛꓬ ꓬꓲ ꓮꓽ ꓙꓵ ꓢꓴ ꓕꓯ ꓢꓴ ꓗꓪ ꓪꓴ-ꓢ ꓶꓼ ꓤ ꓫꓱꓹ ꓤ ꓒ ꓐꓲ ꓟꓶ ꓝꓲ ꓐꓰ ꓠꓲꓹ ꓟꓲ ꓕꓲ ꓗꓪ ꓛꓲ ꓥꓳ ꓥ꓿ ꓗꓪ ꓫꓸ ꓟꓳ ꓪ ꓕꓲ ꓘꓶꓽ ꓘꓴ ꓢꓴ ꓡꓰ ꓟꓳ ꓫꓸ ꓟꓳ ꓠꓲ ꓮꓸ ꓫꓬ ꓟꓲ ꓐ ꓡ ꓢꓴ ꓥꓳ ꓠꓴ ꓔꓯ ꓠꓲꓹ ꓠꓵ ꓟ ꓐꓹ ꓐ ꓪꓴ-ꓢ ꓔꓯ ꓫꓸ ꓟꓳ꓿ ꓚꓵ ꓚꓵ ꓠꓲꓹ ꓟꓲ ꓟꓲ ꓠꓯ ꓞꓳ ꓤ ꓬꓲ ꓪꓽ ꓚꓲ ꓛꓬ ꓢꓯꓼ ꓕꓵꓼ ꓢꓲ ꓠꓬꓲ ꓚꓲ ꓛꓬ ꓚꓴꓽ ꓬꓰ ꓚꓲ ꓛꓬ ꓠꓲꓹ ꓫꓵˍ ꓟ ꓠꓲꓹ ꓦꓯꓸ ꓚꓱꓹ ꓬꓲ ꓫꓵꓹ ꓙꓲꓽ ꓗꓪ ꓕꓱ ꓡꓱ ꓛꓳ ꓗꓷ ꓟ ꓑꓶꓸ ꓓꓴ ꓞꓳ ꓤ ꓥ ꓔ ꓑꓳꓸ ꓫꓸ ꓙꓵ ꓓꓴ ꓬꓲ ꓫꓵꓹ ꓙꓲꓽ ꓕꓲ ꓙꓳ ꓡꓰ ꓟ ꓥꓳ꓿ ꓞꓳ ꓤ ꓠꓲꓹ ꓬꓰˍ ꓟ ꓥ ꓐꓷ ꓐꓯˍ ꓟ ꓔꓯ ꓖꓶ ꓥꓳ ꓠꓴꓽ ꓟꓳꓻ ꓡꓳ ꓐꓹ ꓐꓽꓳ꓿ ꓠꓴ ꓠꓬ ꓥꓳ ꓠꓴꓽ ꓔꓯ ꓕꓱ ꓡꓱ ꓘꓶꓸ ꓫꓱ ꓚꓱꓸ ꓝꓲ ꓐꓯ ꓢꓲ ꓬꓲ ꓔꓳꓸ ꓫꓵꓽ ꓖꓶ ꓟꓽ ꓥ꓿ ꓞꓳ ꓤ ꓠꓬ ꓬꓲ ꓚꓲ ꓛꓬ ꓠꓲꓹ ꓡꓶꓽ ꓬꓲ ꓠꓲꓹ ꓫꓵˍ ꓟ ꓔꓯ ꓡꓰ ꓖꓼ ꓧꓪ ꓬꓰ ꓕꓯ ꓠꓬ ꓟꓲ ꓠꓯ ꓗꓪ ꓫꓸ ꓙꓵ ꓟꓶ ꓙꓲ ꓓꓴ ꓮꓽ ꓟꓬꓸ ꓕꓱ ꓡꓱ ꓓꓳ ꓡ ꓔꓬ ꓟ ꓡꓳ ꓟꓳˍ ꓡꓳ꓿ ꓖꓳ ꓡꓱ ꓠꓬꓲ ꓐꓹ ꓐ ꓠꓴ ꓠꓵꓻ ꓠꓲꓹ ꓕꓱ ꓟ ꓔꓯ ꓧꓪ ꓟꓶ ꓡꓰ ꓠꓹ ꓟ ꓢꓲ ꓒꓽ ꓬꓰ-ꓢꓴ ꓡꓰ ꓥꓳ ꓠꓴꓽ ꓐꓱ ꓶ ꓬꓲ ꓓꓳ ꓡꓰ ꓟ ꓟꓲꓽ ꓕꓱ ꓟ ꓔꓯ ꓠ ꓠꓹ ꓟꓶ ꓡꓰ ꓢꓲ ꓘꓳ ꓣꓴ ꓟꓶ ꓡꓰ ꓢꓲ ꓠꓬꓲ ꓙꓵꓻ ꓠꓲꓹ ꓗꓪ ꓐꓰ ꓘꓳ ꓣꓴ ꓟꓶ ꓡꓰ ꓢꓲ ꓠꓬꓲ ꓠꓴ ꓔꓯ ꓢꓷꓸ ꓢꓴ ꓧꓪ ꓗꓴꓸ ꓢꓴ ꓒꓬꓱꓼ ꓡ ꓠꓹ ꓟ ꓠꓴ ꓟꓲꓽ ꓠꓴ ꓬꓰ ꓡꓯ꓿ ꓠꓴ ꓢꓲꓽ ꓫꓬ ꓟ ꓦ ꓥꓳ ꓠꓴ ꓗꓳ ꓡꓳ ꓗꓪ ꓥ ꓟꓲ ꓥꓳ ꓠꓴ ꓔꓯ ꓢꓯꓼ ꓕꓵꓼ ꓝꓲ ꓠꓲꓹ ꓫꓵˍ ꓟ ꓮꓽ ꓙꓵ ꓗꓪ ꓥ ꓟꓲ ꓗꓹ ꓛꓲ ꓛꓲ ꓠꓲꓹ ꓒꓴ ꓒꓴ ꓠꓴ ꓠꓲꓹ ꓙ ꓖꓳ ꓕꓱ ꓟ ꓗꓪ ꓫꓱꓽ ꓢꓲ ꓠꓲ ꓠꓴ ꓟꓲꓽ ꓕꓱ ꓟ ꓗꓪ ꓠꓴ ꓗꓴꓷꓼ ꓓꓳ ꓡ ꓠꓹ ꓟ ꓥꓳ ꓠꓴ ꓢꓯꓼ ꓕꓵꓼ ꓐ ꓡ ꓢꓲ ꓐꓰ ꓓꓰꓽˍ ꓟ ꓬꓰ-ꓢꓴ ꓙꓲ-ꓢꓴ ꓟꓲ ꓗꓪ ꓐꓰ ꓓꓰꓽˍ ꓥꓳ꓿